ꓡꓴꓽ ꓘꓹ 2 ꓕꓱ 5 ꓟ ꓗꓪ ꓚꓳꓸ ꓢꓯꓼ ꓖꓶ ꓡꓯꓽ ꓘꓳ ꓓꓴ ꓬꓰ ꓡꓯ꓿ ꓥ ꓠꓲ ꓬꓲ ꓪꓴꓸ ꓡ ꓠꓲ ꓢꓷꓸ ꓠꓲꓹ ꓙꓳ ꓒ ꓐꓴ ꓪꓴꓸ ꓓꓵ ꓕꓵꓼ ꓡ ꓟ ꓪ ꓔꓲ ꓩꓴ ꓡꓰ ꓦꓬꓼ ꓠꓬꓲ ꓗꓪ ꓬꓴ-ꓓ ꓟꓵꓽ ꓐꓱ-ꓡꓱ-ꓦꓱ ꓗꓪ ꓬꓰ-ꓢꓴ ꓔꓯ ꓦꓵꓻ ꓔ ꓕꓯ ꓠꓬꓲ ꓠꓹ ꓐꓶꓽ ꓓꓳ ꓗꓪ ꓟ ꓢꓷꓸ ꓠꓲꓹ ꓙꓳ ꓒ ꓐꓴ ꓠꓬ ꓙꓱ-ꓣꓴ-ꓢ-ꓡꓱ ꓗꓪ ꓡ ꓢꓲ ꓬꓴ-ꓓ ꓡ ꓞꓳ ꓪ ꓔꓲ ꓣꓱꓽˍ ꓐꓰ ꓦꓵꓻ ꓡ ꓟ ꓖꓳ ꓕꓲ ꓣꓳ ꓮ ꓡꓲ ꓗꓪ ꓔꓬ ꓡ꓿ ꓮ ꓡꓲꓳ ꓐꓯ ꓠꓬ ꓬꓲ ꓗꓴ ꓤ ꓓꓳ ꓡ ꓟ ꓔꓯ ꓥꓪ ꓠꓴꓽ ꓟꓳꓻ ꓗꓷ ꓠꓬꓲ ꓬꓲ ꓔꓯ ꓪꓴꓸ ꓓꓵ ꓕꓵꓼˍ ꓐꓰ ꓡ ꓟ ꓥ ꓡꓳ ꓐꓯˍ ꓡꓳ꓿ ꓕꓱ ꓟ ꓔꓯ ꓪ ꓔꓲ ꓩꓴ-ꓡꓲ-ꓑ ꓙꓽ ꓗꓷ ꓠꓬ ꓬꓲˍ ꓐꓰ ꓙꓱ-ꓣꓴ-ꓢ-ꓡꓱ ꓢꓴ ꓮꓽ ꓙꓵ ꓓꓵꓽ ꓙ ꓫꓸ ꓡꓰꓳ꓿ ꓖꓳ ꓕꓯ ꓬꓲ ꓡꓰ ꓔꓲ ꓒ ꓪꓴꓸ ꓓꓵ ꓣꓱꓽ ꓢꓴ ꓐꓴˍ ꓐꓰ ꓑ ꓫꓬꓼ ꓐꓴ ꓗꓪ ꓟ ꓙꓵꓽ ꓗ ꓟꓸ ꓒ ꓐꓴ ꓔꓯ ꓘꓴꓻ ꓔꓯꓹ ꓡ ꓢꓲ ꓬꓲ ꓪꓽ ꓔꓯ ꓙꓲ-ꓢꓴ ꓮ ꓡꓲ ꓗꓪ ꓦꓵꓻ ꓡ ꓠꓯꓹ ꓡ ꓐꓰ ꓠ ꓠꓬꓲˍ ꓡꓳ꓿ ꓬꓲ ꓪꓽ ꓡꓰ ꓬꓲ ꓔꓯ ꓒꓳꓹ ꓖꓶ ꓢꓲ ꓬꓴ-ꓔ ꓟꓵ ꓐꓱ-ꓡꓱ-ꓦꓱ ꓗꓪ ꓥ ꓡꓳ꓿ ꓮ ꓡꓲꓳ ꓐꓯ ꓠꓬ ꓟꓷꓽ ꓠꓷꓹ ꓝꓸ ꓢꓴ ꓡꓰ ꓬꓴ-ꓔ ꓟꓵ ꓐꓱ-ꓡꓱ-ꓦꓱꓳ꓾ ꓠꓴ ꓠꓬ ꓬꓴ-ꓔ ꓔꓯ ꓙꓵꓽ ꓢꓴ ꓐꓴ ꓗꓳꓸ ꓡꓳ ꓗꓪ ꓣꓳ ꓓꓰꓺˍ ꓟ ꓟꓽ ꓥ꓿ ꓮ ꓡꓲꓳ ꓐꓯ ꓠꓬ ꓠꓴ ꓗꓪ ꓐꓰ ꓥꓪ ꓑ ꓫꓬꓼ ꓬꓲ-ꓢꓷ-ꓡꓰ ꓔꓯ ꓡꓳꓸ ꓙ ꓢꓴ ꓙꓵꓽ ꓢꓲꓽ ꓒ ꓕꓲ ꓣꓳ ꓓꓳ ꓡ ꓥꓳ ꓐꓰ ꓐꓳ ꓔ ꓡꓳ ꓐꓯˍ ꓡꓳ꓿ ꓖꓳ ꓕꓯ ꓩꓴ-ꓡꓲ ꓠꓬ ꓢꓷꓸ ꓠꓲꓹ ꓙꓳ ꓒ ꓐꓴ ꓔꓯ ꓘꓳ ꓫꓱ ꓫꓱ ꓘꓴꓻ ꓔꓯꓹ ꓡ ꓢꓲ ꓗꓴ ꓤ ꓖꓳ ꓟ ꓮ ꓕꓯ ꓕꓲ ꓝꓲꓸ ꓗꓪ ꓓꓳ ꓡ ꓟ ꓠ ꓠꓬꓲ ꓟꓶ ꓡꓰꓳ꓿ ꓬꓲ ꓡꓰ ꓬꓲ ꓪꓽ ꓔꓯ ꓐꓱ-ꓡꓱ-ꓦꓱ ꓗꓪ ꓝꓲ ꓪꓴꓻ ꓗꓷ ꓢꓲ ꓙꓰ ꓢꓲ ꓞꓳ ꓫꓵꓽ ꓤ ꓖꓳ ꓟ ꓔꓯ ꓬꓲ ꓜꓲ ꓧꓪ ꓬꓰ ꓧꓪ ꓟꓶ ꓗꓸ ꓠꓬ ꓥꓪ ꓔꓯˍ ꓟꓲ ꓐꓯ ꓖꓶ ꓡꓯ꓿ ꓥꓪˍ ꓟꓲ ꓬꓲ ꓔꓯ ꓪꓴꓸ ꓓꓵ ꓕꓵꓼˍ ꓐꓰ ꓕꓵꓼ ꓬꓰˍ ꓥꓳ ꓐꓯˍ ꓡꓳ꓿ ꓪ ꓔꓲ ꓐꓯˍ ꓟ ꓔꓯ ꓑ ꓙꓽ ꓗꓷ ꓠꓬ ꓬꓲ ꓪꓽ ꓙꓰˍ ꓡꓳ꓿ ꓠꓬꓲ ꓠꓹ ꓐꓶꓽ ꓓꓳ ꓘꓶꓽ ꓗꓪ ꓬꓲ ꓪꓽ ꓟꓳꓻˍ ꓟ ꓗꓴ ꓤ ꓖꓳ ꓕꓲ ꓢꓶꓽ ꓠꓬ ꓬꓲ ꓪꓽ ꓟꓲꓽ ꓙꓬ ꓗꓪ ꓙꓰ ꓢꓲ ꓤ ꓠꓱ ꓤ ꓔꓬ ꓖꓴ ꓕꓯꓽ ꓢꓲ ꓗꓪ ꓛꓲ ꓬꓰˍ ꓠꓬ ꓠꓽ ꓡꓰꓳ꓿ ꓗꓴ ꓤ ꓖꓳ ꓟ ꓔꓯ ꓬꓲ ꓪꓽ ꓟꓳꓻ ꓗꓸ ꓠꓬ ꓮꓽ ꓘꓶꓸ ꓠꓲꓹ ꓒꓴ ꓗꓹ ꓛꓲˍ ꓡꓳ꓿ ꓖꓳ ꓡꓱ ꓢꓲ ꓦꓲ ꓠꓯꓸꓼ ꓗꓪ ꓓꓵꓽ ꓡꓰ ꓢꓲ ꓤ ꓠꓱ ꓤˍ ꓐꓰ ꓬꓲ ꓟ ꓟ ꓟ ꓡꓰ ꓔꓯ ꓟꓳꓻ ꓗꓸ ꓠꓬꓲ ꓟꓳꓼ ꓔ ꓢꓲ ꓬꓰ-ꓢꓴ ꓔꓯ ꓪꓴꓸ ꓓꓵ ꓕꓵꓼˍ ꓡꓳ꓿ ꓖꓳ ꓕꓯ ꓬꓲ ꓪꓽ ꓠꓬ ꓒꓵꓽˍ ꓟ ꓒꓵꓽ ꓶ ꓒꓶꓻ ꓢꓲ ꓫꓵꓻˍ ꓐꓰ ꓫꓱꓸ ꓠꓱꓸ ꓟ ꓢꓲ ꓜꓲꓽˍ ꓐꓰ ꓟꓳꓻ ꓬꓻ ꓣꓴ ꓓꓳ ꓡ ꓢꓲ ꓠꓬꓲ ꓬꓲ ꓔꓯ ꓡꓯꓼ ꓫꓴ ꓔꓲ ꓖꓶˍ ꓡꓳ꓿ ꓩꓴ-ꓡꓲ ꓔꓬ ꓗꓪ ꓟꓽ ꓚꓱꓹ ꓬꓲꓼ ꓙꓰ ꓝꓲ ꓠꓹ ꓟ ꓪꓴ-ꓢ ꓡꓰ ꓬꓲꓼ ꓟꓬ ꓘꓳꓽˍ ꓗꓪ ꓙꓳ ꓗꓽ ꓖꓶ ꓗꓷ ꓠꓬꓲ ꓬꓲ ꓪꓽ ꓠꓬ ꓠꓱꓸ ꓐꓯꓼ ꓕꓲ ꓚꓱꓹ ꓗꓪ ꓐꓰ ꓚꓲꓸ ꓛꓬ ꓟꓵꓽ ꓗꓪ ꓬꓲꓼ ꓙꓰˍ ꓡꓳ꓿ ꓡꓴꓽ ꓘꓹ 2 ꓕꓱ 1 ꓝꓲ ꓗꓪ ꓐꓰ ꓬꓰ-ꓢꓴ ꓦꓵꓻ ꓡ ꓟ ꓦꓬꓼ ꓠꓬꓲ ꓖꓳ ꓟ ꓗꓪ ꓣꓳ ꓟ ꓪ ꓔꓲ ꓢꓲ-ꓢ ꓮ-ꓗꓴ-ꓢꓲ-ꓔꓴ ꓡꓰ ꓕꓲ ꓟꓲ ꓠꓯ ꓡꓱꓸꓼ ꓗꓪ ꓔꓬ ꓢꓴ ꓐꓴ ꓮꓽ ꓙꓵ ꓵ ꓟꓲ ꓐꓳ ꓠ ꓗꓹ ꓡꓳ ꓐꓰ ꓕꓴ ꓪꓽ ꓖꓶ ꓩꓴ ꓗꓷˍ ꓡꓳ꓿ ꓵ ꓟꓲ ꓐꓳˍ ꓟ ꓕꓱ ꓟ ꓠꓬ ꓚꓲ-ꓡꓲ-ꓠꓴ ꓠꓬ ꓫꓵꓻ-ꓡꓲ-ꓬ-ꓫꓴ ꓙꓵꓽ ꓒ ꓣꓱꓽˍ ꓕꓯ ꓬꓲ ꓪꓴꓸ ꓕꓲ ꓧꓪ ꓐꓳˍ ꓟ ꓥ ꓡꓳ꓿ ꓮꓽ ꓙꓵ ꓢꓴ ꓠꓬ ꓟꓲ ꓐꓳ ꓠꓹ ꓟ ꓮꓽ ꓟ ꓡꓳ ꓒꓱ ꓗꓪ ꓮꓽ ꓟ ꓙꓰˍ ꓡꓳ꓿ ꓖꓳ ꓡꓱ ꓠꓬꓲ ꓬꓳ-ꓢꓷˍ ꓟꓲ ꓖ-ꓡꓲ-ꓡꓲ ꓟꓵꓽ ꓠ-ꓢ-ꓡꓱ ꓡꓳ ꓒꓱ ꓗꓪ ꓐꓰ ꓬꓴ-ꓔ ꓟꓵꓽ ꓗꓪ ꓟ ꓓ-ꓪꓵ ꓡꓳ ꓒꓱ ꓐꓱ-ꓡꓱ-ꓦꓱ ꓗꓪ ꓓꓯ ꓙꓰˍ ꓡꓳ꓿ ꓮ ꓡꓲꓳ ꓐꓯ ꓠꓬ ꓬꓲ ꓠꓽ ꓓ-ꓪꓵ ꓕꓲ ꓦꓲ ꓢꓴ ꓥ ꓡꓳ꓿ ꓬꓲ ꓔꓯ ꓠꓲꓹ ꓒꓴ ꓔ ꓟ ꓬꓲ ꓤ ꓟꓶ ꓟ-ꓡꓲˍ ꓟꓲ ꓟꓲ ꓐꓳ ꓠꓹ ꓟ ꓙꓰˍ ꓡꓳ꓿ ꓟ-ꓡꓲ ꓠꓬ ꓗꓳ ꓓꓱ ꓡꓰˍ ꓡꓳ꓿ ꓬꓲ ꓪꓽ ꓖꓳ ꓗꓪ ꓔꓬ ꓕꓯ ꓟ-ꓡꓲ ꓠꓬ ꓤ ꓠꓱ ꓦꓵꓻ ꓡ ꓟ ꓦꓬꓼ ꓠꓬꓲ ꓛꓲ ꓡꓺꓳ꓿ ꓖꓳ ꓕꓯ ꓬꓲ ꓡꓰ ꓤ ꓪꓴꓽ ꓕꓲ ꓣꓳ ꓦꓵꓻ ꓡ ꓢꓲ ꓮ ꓑꓱ ꓡꓰ ꓕꓱ ꓢꓲ ꓡꓳ ꓕꓴ ꓗꓪ ꓫꓵꓸ ꓔ ꓡꓳ꓿ ꓮ ꓡꓲꓳ ꓐꓯ ꓠꓬ ꓪꓰ ꓤ ꓦꓲ ꓗꓪ ꓬꓲ ꓪꓽ ꓐꓱ ꓶ ꓔꓬ ꓖꓴ ꓟꓽ ꓙꓳ꓿ 8 ꓝꓲ ꓖꓳ ꓕꓯ ꓖꓳ ꓕꓲ ꓟꓵꓽ ꓗꓪ ꓮ ꓣꓳ ꓡꓳꓸ ꓢꓴ ꓠꓬ ꓢ ꓗꓪ ꓕꓯ ꓡꓲ ꓛꓲ ꓗꓪ ꓡꓳꓸ ꓔꓬ ꓡꓳ꓿ ꓢꓲ ꓒꓽ ꓬꓲ ꓟꓴꓽ ꓗꓪ ꓝꓲ ꓓꓴ ꓕꓲ ꓣꓳ ꓠꓬ ꓬꓲ ꓪꓽ ꓔꓯ ꓡ ꓢꓲ ꓢꓲ ꓒꓽ ꓬꓲ ꓐꓱ ꓡꓱ ꓡꓱˍ ꓟ ꓬꓲ ꓪꓽ ꓚꓳ ꓡꓳ ꓗꓪ ꓡꓯꓸ ꓡ ꓠꓬꓲ ꓬꓲ ꓪꓽ ꓠꓽ ꓮꓽ ꓘꓶꓹ ꓙꓳ ꓡꓰˍ ꓡꓳ꓿ ꓖꓳ ꓡꓱ ꓠꓬ ꓟꓴꓽ ꓗꓪ ꓝꓲ ꓓꓴ ꓡꓰ ꓬꓲ ꓪꓽ ꓔꓯ ꓕ ꓙꓳ ꓠꓬꓲ ꓠꓹ ꓥꓪ ꓠꓬ ꓠꓴ ꓪꓽ ꓔꓯ ꓞꓳ ꓫꓵꓽ ꓮꓽ ꓙꓵ ꓐꓱ ꓶ ꓮꓽ ꓘꓶꓹ ꓗꓹ ꓛꓲˍ ꓟ ꓓꓳꓽ ꓐꓯ ꓖꓶ ꓡ ꓟ ꓥ ꓡꓳ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓷꓹ ꓢꓲ ꓒꓽ ꓕꓲ ꓣꓳ ꓦꓱꓽ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓖꓳ ꓟ ꓢꓷꓸ ꓡꓰ ꓓꓴ ꓠꓬ ꓮ ꓑꓱ ꓡꓰ ꓕꓱ ꓢꓲ ꓡꓳ ꓕꓴ ꓗꓪ ꓫꓵꓸ ꓔ ꓟ ꓞꓳ ꓫꓵꓽ ꓓꓽ ꓕꓲ ꓣꓳ ꓔꓯ ꓠꓴ ꓪꓽ ꓟꓳˍ ꓥꓳ꓿ ꓖꓳ ꓕꓯ ꓞꓼ ꓐꓰ ꓟꓴꓽ ꓗꓪ ꓗꓪ ꓟ ꓬꓲ ꓜꓴꓻ ꓠꓬ ꓟꓴꓽ ꓗꓪ ꓝꓲ ꓓꓴ ꓖꓳ ꓕꓲ ꓣꓳˍ ꓐꓰ ꓕꓲ ꓛꓳꓺ ꓦꓰꓼ ꓡ ꓢꓲ ꓪꓴ-ꓢ ꓔꓯ ꓫꓱꓸ ꓖꓶ ꓢꓲ ꓠꓬꓲ ꓟꓳꓻ ꓡꓳ ꓗꓪ ꓪꓴ-ꓢ ꓔꓯ ꓟꓬꓱ ꓓꓳꓽ ꓖꓶ꓿ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓯˍ ꓡꓳ꓿ ꓟꓴꓽ ꓗꓪ ꓝꓲ ꓓꓴ ꓐꓴ ꓬꓲ ꓪꓽ ꓔꓯ ꓧꓹ ꓗꓷ ꓢꓲ ꓟꓴꓽ ꓗꓪ ꓗꓪ ꓓꓯ ꓙꓰ ꓗꓸ ꓠꓯꓸ ꓮ ꓣꓳ ꓡꓳꓸ ꓢꓴ ꓐꓴ ꓠꓽ ꓕꓲ ꓣꓳ ꓛꓳꓽ ꓕꓲ ꓣꓳ ꓣꓳꓽ ꓠꓬ ꓐꓱ-ꓡꓱ-ꓦꓱ ꓗꓪ ꓙꓰ ꓢꓲ ꓢꓲ ꓒꓽ ꓡꓰ ꓣꓳꓽ ꓔꓯ ꓐꓯ ꓖꓶ ꓡ ꓟ ꓐꓯ ꓘꓶꓽ ꓒꓬꓱꓼ ꓡ ꓗꓷ ꓟ ꓔꓯ ꓡꓳꓸ ꓠꓬꓲ ꓙꓰ ꓡꓯ ꓐꓯ ꓡꓯꓽ ꓘꓳˍ ꓡꓳ꓿ ꓖꓳ ꓡꓱ ꓠꓬ ꓬꓲ ꓪꓽ ꓖꓳ ꓗꓪ ꓠꓲꓹ ꓞ ꓙꓰ ꓗꓷ ꓠꓬ ꓟ-ꓡꓲˍ ꓐꓰ ꓬꓳ-ꓢꓷˍ ꓐꓰ ꓡꓳ ꓕꓴ ꓗꓪ ꓫꓵꓸ ꓔ ꓟ ꓞꓳ ꓫꓵꓽ ꓤ ꓔꓯ ꓧꓪ ꓟꓶˍ ꓡꓳ꓿ ꓕꓱ ꓟ ꓠꓬ ꓬꓰ-ꓢꓴ ꓦꓵꓻ ꓡ ꓟ ꓟꓸ ꓟꓲ ꓕꓱ ꓟ ꓠꓽ ꓐꓳ ꓡꓳ ꓚꓬ ꓑꓴ ꓡꓰ ꓮꓽ ꓙꓵ ꓢꓷꓸ ꓓꓴ ꓟ ꓥ ꓪ꓿ ꓟꓽ ꓢꓷꓸ ꓫꓵꓽ ꓠꓲ ꓙꓳ ꓟꓽ ꓠ ꓡꓰꓳ ꓥ꓿ ꓣꓳ ꓖꓶ ꓕꓲ ꓟꓳꓼ ꓓꓰ ꓦ ꓡꓱ ꓮꓽ ꓧꓳꓹ ꓡꓳ ꓫꓬ ꓠꓲ ꓟꓹ ꓟ ꓦꓰꓼ ꓟ ꓘꓴꓻ ꓙꓳˍ ꓡꓰ ꓦ ꓡꓱ ꓢꓴ ꓖꓶ ꓐꓯ ꓖꓴ ꓟꓽ ꓓ꓿ ꓥ ꓪ ꓐꓯ ꓠꓲꓹ ꓫꓵˍ ꓟ ꓠꓬꓲꓸ ꓟꓲ ꓬꓰ-ꓢꓴ ꓙꓲ-ꓢꓴ ꓦꓵꓻ ꓡ ꓟ ꓔꓯ ꓟꓳꓸ ꓡꓳꓸ ꓠꓬ ꓕꓯ ꓢꓲꓽ ꓫꓬ ꓕꓳ ꓶ ꓗꓪ ꓟꓸ ꓟꓲ ꓪꓴꓸ ꓓꓵ ꓟ ꓠꓽ ꓠꓲ ꓦꓵꓻ ꓡ ꓚꓳ ꓡꓳ ꓡꓳ꓿ ꓬꓰ-ꓢꓴ ꓦꓵꓻ ꓡ ꓟ ꓦꓬꓼ ꓠꓬꓲ ꓗꓪ ꓪꓴꓸ ꓕꓲ ꓚꓳ ꓡꓳ ꓡꓳ ꓗꓪ ꓒꓬꓱꓼ ꓞꓹ ꓟ ꓫꓵꓽ ꓪꓴꓻ ꓔꓯ ꓟꓳꓸ ꓚꓲꓸ ꓚ ꓢꓲ ꓣꓳ ꓓꓵꓽ ꓙ ꓠꓬꓲ ꓓꓴ ꓬꓰ ꓡꓯ꓿ ꓬꓰ-ꓢꓴ ꓦꓵꓻ ꓡ ꓚꓳ ꓡꓳ ꓗꓪ ꓒꓬꓱꓼ ꓔꓬ ꓟ ꓫꓵꓽ ꓪꓴꓻ ꓟꓸ ꓟꓲ ꓥ ꓡꓳ꓿ ꓕꓯ ꓟ ꓗꓪ ꓐꓰ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓥꓳ꓿ ꓮꓽ ꓙꓵ ꓠꓬ 13 ꓘꓶꓽ ꓙꓳˍ ꓡꓳ꓿ ꓬꓲ ꓪꓴꓸ ꓕꓲ ꓘꓶꓽ ꓠꓬ ꓪ ꓔꓲ ꓕꓴ ꓪ ꓓꓳ ꓩꓴ ꓡ ꓥ ꓐꓰ ꓡꓴꓽ ꓘꓹ 2 ꓕꓱ 1 ꓝꓲꓸ 7 ꓝꓲꓸ ꓗꓪ ꓐꓳ ꓔ ꓡꓳ꓿ ꓣꓳ ꓟ ꓪ ꓔꓲ ꓢꓲ ꓢ ꓮꓸ ꓗꓴ ꓢꓲ ꓔꓳ ꓕꓯ ꓟ ꓡꓰ ꓮ ꓡꓲ ꓕꓲ ꓣꓳ ꓥ ꓟꓲ ꓮ ꓡꓲ ꓕꓲ ꓗꓪ ꓔꓬ ꓥ ꓟꓲ ꓵ ꓟꓲ ꓐꓳ ꓠ ꓔ ꓥ ꓐꓯ ꓓꓴ ꓟ ꓕꓱ ꓡꓱ ꓐꓰ ꓐꓯ ꓩꓴ ꓡ ꓐꓷ꓿ ꓠꓬꓲꓸ ꓟꓲ ꓣꓳ ꓜꓴꓻ ꓖꓶ ꓠꓲ ꓟꓯꓹ ꓗꓶꓸ ꓕꓽ ꓥ ꓠꓬ ꓬꓲ ꓐꓶꓽ ꓢꓲ ꓕꓽ ꓡꓶꓸ ꓔ ꓬꓰ ꓕꓽ ꓶꓻ ꓠꓲ ꓮꓽ ꓟ ꓮ ꓒꓶꓻ ꓗꓪ ꓮꓽ ꓟ ꓙꓰ ꓮꓽ ꓟ ꓡꓳ ꓒꓱ ꓗꓪ ꓮꓽ ꓟ ꓦꓲ ꓚꓰ ꓙꓳˍ ꓟ ꓗꓪ ꓖꓳ ꓗꓪ ꓙꓰˍ ꓟ ꓡꓰ ꓐꓰ ꓬꓳ-ꓢꓷ ꓟ ꓡꓰ ꓐꓴ ꓥ ꓟꓲ ꓐꓱ-ꓡꓱ-ꓦꓱ ꓓ-ꓪꓵ ꓫꓵꓽ ꓚ ꓥ ꓟ ꓑꓶꓸ ꓓꓴ ꓓ-ꓪꓵ ꓞꓲ ꓤ ꓡꓯꓹ ꓤ ꓥ ꓟ ꓑꓶꓸ ꓓꓴ ꓐꓱ-ꓡꓱ-ꓦꓱ ꓗꓪ ꓙꓰ ꓠ ꓗꓷ ꓡꓰꓳ꓿ ꓮ ꓡꓲꓳ ꓐꓯ ꓠꓬ ꓮꓽ ꓘꓶꓹ ꓟꓽ ꓡ ꓔꓲ ꓢꓴ ꓟꓽ ꓞ ꓫꓵꓹ ꓢꓴ ꓟꓽ ꓠꓱ ꓘꓹ ꓢꓴ ꓠꓽ ꓟꓽ ꓙꓰ ꓡ꓿ ꓙꓳ ꓐꓱ-ꓡꓱ-ꓦꓱ ꓗꓪ ꓛꓲ ꓕꓽ ꓤ ꓠꓱ ꓟ ꓦꓵꓻ ꓡ ꓓꓴ ꓬꓰ ꓥꓳ ꓔꓯ ꓦꓲ ꓟ ꓡꓰ ꓐꓶꓽ ꓡ ꓐꓶꓽ ꓡ ꓔ ꓓꓴ ꓟ ꓗꓪ ꓟ ꓡꓲ ꓥ ꓟꓲ ꓟꓽ ꓧꓳ ꓧꓳ ꓔꓯ ꓠꓲ ꓙꓰˍ ꓐꓷ꓿ ꓮ ꓡꓲ ꓙꓰˍ ꓡꓰ ꓟꓽ ꓢꓷ꓿ ꓙ ꓖꓴ ꓫꓱꓽ ꓮꓸ ꓟꓴꓽ ꓜꓶꓽ ꓮꓸ ꓟꓴꓽ ꓜꓶꓽ ꓥ ꓠꓬ ꓖꓽ ꓡꓲꓽ ꓙꓳ ꓙꓰˍ ꓥ ꓢꓷ꓿ ꓮꓳ ꓟ ꓣꓳ ꓬꓲ ꓜꓲ ꓚꓲꓸ ꓚ ꓟꓽ ꓟꓶ ꓥ ꓟꓲ ꓟ ꓡꓲ ꓠꓬ ꓤ ꓠꓱ ꓦꓵꓻ ꓦꓬꓼ ꓠꓬꓲ ꓑꓲ ꓡ ꓖꓶ ꓠꓲ ꓦꓵꓻ ꓠ ꓠ ꓧꓶ ꓔꓬ ꓖꓶ ꓠꓲ ꓢꓲꓽ ꓒ ꓘꓶꓽ ꓔꓯ ꓡꓳꓹ ꓟꓽ ꓓ ꓒꓴ ꓬꓰ ꓡꓯꓼ ꓛꓳ ꓓꓽ ꓟꓽ ꓓ ꓕꓱ ꓡꓱ ꓐꓯ ꓢꓲ ꓠꓲ ꓢꓲꓽ ꓢ ꓪ ꓔꓲ ꓮꓸ ꓗꓴ ꓢꓲ ꓔꓳ ꓐꓯ ꓘꓶꓽ ꓔꓯ ꓠ ꓠꓹ ꓢꓲ ꓐꓱ-ꓡꓱ-ꓦꓱ ꓗꓪ ꓟꓲ ꓐꓳ ꓠꓹ ꓟ ꓙꓰ ꓗꓷꓳ꓿ ꓖꓳ ꓟ ꓗꓪ ꓐꓰ ꓣꓳ ꓐꓱ ꓶ ꓢꓳ ꓣꓴ ꓓꓴ ꓙꓳˍ ꓟ ꓠꓬ ꓣꓳ-ꓟ 13 ꓕꓱ 1 ꓝꓲꓸ 3 ꓝꓲꓸ ꓗꓪ ꓠꓴ ꓪꓽ ꓠꓬ ꓟꓲ ꓠꓯ ꓢꓲꓽ ꓒ ꓙꓵꓽ ꓪ ꓣꓱꓽ ꓢꓴ ꓔꓯ ꓕꓽ ꓔꓳꓹ ꓬꓲ ꓪꓽ ꓙꓵꓽˍ ꓟ ꓔꓯ ꓛꓳ ꓐꓯˍ ꓟ ꓟꓸ ꓟꓲ ꓥ ꓡꓳ꓿ ꓟꓲ ꓠꓯ ꓧꓪꓽ ꓖꓳ ꓓꓱ ꓠꓬ ꓪ ꓔꓲ ꓡꓰ ꓙꓵꓽˍ ꓟ ꓔꓯ ꓛꓳ ꓠ ꓔ ꓟ ꓑꓶꓸ ꓓꓴ ꓮꓽ ꓠꓱ ꓣꓳ ꓢꓲ ꓒꓽ ꓐꓴˍ ꓟꓲ ꓛꓳ ꓗꓷꓳ꓾ ꓬꓰ-ꓢꓴ ꓐꓴˍ ꓟꓲ ꓛꓳ ꓗꓷꓳ꓿ ꓠꓬꓲꓸ ꓟꓲ ꓣꓳꓽ ꓥ ꓟꓲ ꓮ ꓡꓲ ꓕꓲ ꓗꓴꓷꓼ ꓗꓪ ꓔꓬ ꓥ ꓟꓲ ꓖꓳ ꓕꓲ ꓗꓴꓷꓼ ꓗꓪ ꓟ ꓙꓵꓽ ꓢꓲꓽ ꓒ ꓪ ꓔꓲ ꓢꓲꓽ ꓒ ꓔꓯ ꓬꓲ ꓙꓵꓽ ꓗ ꓔꓯ ꓛꓳ ꓠꓹ ꓟ ꓬꓲ ꓕꓵꓼ ꓪ ꓔꓯ ꓠ ꓠꓹ ꓠꓹ ꓟ ꓣꓳꓽ ꓔꓯ ꓶꓻ ꓚꓰꓼ ꓔ ꓟ ꓥ ꓡꓳ꓿ ꓟ-ꓕꓲ 22 ꓕꓱ 21 ꓝꓲꓸ ꓗꓪ ꓬꓰ-ꓢꓴ ꓡꓰ ꓐꓯꓳ꓾ ꓢꓲꓽ ꓢ ꓔꓯ ꓟ ꓢꓲꓽ ꓢ ꓔꓯ ꓖꓶ꓾ ꓪꓴ-ꓢ ꓔꓯ ꓟ ꓪꓴ-ꓢ ꓔꓯ ꓖꓶ꓾ ꓟꓲ ꓠꓯ ꓢꓲꓽ ꓒ ꓔꓯ ꓖꓶ ꓒꓵꓽ꓾ ꓪꓴ-ꓢ ꓔꓯ ꓖꓶ ꓒꓵꓽ ꓐꓯˍ ꓟ ꓬꓲ ꓟꓸ ꓟꓲꓽ ꓥ ꓪ꓿ ꓪꓴꓸ ꓟ ꓕꓲ ꓘꓶꓽ꓿ ꓠꓬꓲ ꓘꓶꓽ ꓕꓲ ꓘꓶꓽ ꓗꓪ ꓠꓬ ꓬꓰ-ꓢꓴ ꓦꓵꓻ ꓡ ꓟ ꓦꓬꓼ ꓠꓬꓲ ꓗꓪ ꓞꓳ ꓜꓴꓻ ꓓꓽ ꓟ ꓜꓲˍ ꓡꓳ꓿ ꓡꓴꓽ ꓘꓹ 2 ꓕꓱ 7 ꓝꓲꓸ ꓗꓪ ꓪꓰ ꓤ ꓦꓲ ꓗꓪ ꓬꓰ-ꓢꓴ ꓐꓱ ꓶ ꓔꓬ ꓖꓴ ꓟꓽ ꓙꓳ꓿ ꓮꓽ ꓙꓵ ꓡꓱꓸ ꓠꓬ ꓪꓰ ꓤ ꓓꓰ ꓐꓱ-ꓡꓱ-ꓦꓱ ꓗꓪ ꓙꓵ ꓐꓲ ꓡ ꓖꓴ ꓪ꓿ ꓞꓳ ꓤ ꓠꓽ ꓐꓯ ꓖꓴ ꓟꓽ ꓓ꓾ ꓛꓲ ꓢꓶ ꓡꓯꓼ ꓢꓶ ꓖꓴ ꓟꓽ ꓢ ꓗꓪ ꓛꓲ ꓒꓬꓱꓼ ꓡꓳ꓿ ꓕꓲ ꓠꓬꓲꓽ ꓜꓲꓻˍ ꓟ ꓗꓪ ꓬꓰ-ꓢꓴ ꓦꓵꓻ ꓡ ꓪ꓿ ꓕꓱ ꓟ ꓫꓵꓽ ꓪꓴꓸ ꓠꓬꓲ ꓥ ꓡ꓿ ꓡꓴꓽ ꓘꓹ 2 ꓕꓱ 11 ꓝꓲꓸ ꓗꓪ ꓙꓳ ꓢꓲ ꓒꓽ ꓬꓰ-ꓢꓴ ꓠꓬ ꓞꓳ ꓫꓵꓽ ꓮꓽ ꓙꓵ ꓐꓱ ꓶ꓾ ꓧꓪꓽ ꓒꓴ ꓐꓱ ꓶˍ ꓡꓰ ꓟꓽ ꓥ꓾ ꓧꓪꓽ ꓠꓯ ꓐꓱ ꓶˍ ꓡꓰ ꓟꓽ ꓥ꓾ ꓞꓳ ꓤ ꓥ ꓕ ꓑꓳꓸ ꓮꓽ ꓙꓵ ꓐꓱ ꓶ ꓦꓵꓻ ꓡꓳ ꓫꓵꓽ ꓥ ꓐꓯˍ ꓟ ꓑꓶꓸ ꓓꓴ ꓞꓳ ꓫꓵꓽ ꓞꓳ ꓙꓲꓽ ꓒ ꓫꓬꓸ ꓮꓽ ꓙꓵ ꓟ ꓐꓱ ꓶ ꓦꓵꓻ ꓡ ꓠꓬꓲ ꓞꓳ ꓤ ꓮꓽ ꓘꓶꓸ ꓜꓲꓻˍ ꓟ ꓦꓬꓼ ꓠꓬꓲ ꓗꓪ ꓬꓰ-ꓢꓴ ꓖꓳ ꓗꓪ ꓦꓵꓻ ꓡ ꓐꓷ ꓐꓰ ꓠꓬꓲꓸ ꓘꓶꓽ ꓕꓱ ꓗꓪ ꓥ꓿ ꓢ ꓘꓶꓽ ꓕꓲ ꓘꓶꓽ ꓗꓪ ꓓꓳꓽ ꓜꓳꓻ ꓖꓶ ꓢꓴ ꓬꓲ ꓓꓳꓽ ꓐꓯ ꓖꓶ ꓢꓴ ꓙꓳˍ ꓡꓳ ꓐꓯˍ ꓥ꓿ ꓡꓴꓽ ꓘꓹ 2 ꓕꓱ 10 ꓝꓲꓸ 14 ꓝꓲꓸ ꓗꓪ ꓟꓴꓽ ꓗꓪ ꓝꓲ ꓓꓴ ꓡꓰ ꓮ ꓣꓳ ꓡꓳꓸ ꓢꓴ ꓔꓯ ꓐꓯ ꓖꓶˍ ꓟ ꓠꓬ꓾ ꓦꓰ ꓟꓴꓽ ꓗꓪ ꓝꓲ ꓓꓴ ꓐꓴ ꓠꓬꓲꓸ ꓟꓲ ꓕꓲ ꓕꓲ ꓑꓹ ꓗꓪ ꓠꓴ ꓪꓽ ꓐꓱ ꓶ ꓚꓬꓴ ꓢꓲ ꓒꓽ ꓕꓲ ꓣꓳ ꓦꓵꓻ ꓡꓳ ꓟ꓿ ꓖꓳ ꓡꓱ ꓠꓬꓲ ꓬꓲ ꓠꓬ ꓠꓴ ꓪꓽ ꓔꓯ ꓚꓬꓴ ꓙ ꓢꓴ ꓥꓳ꓿ ꓖꓳ ꓟ ꓔꓯ ꓠꓲꓹ ꓞ ꓙꓰ ꓢꓲ ꓧꓪ ꓬꓰ꓾ ꓐꓱ-ꓡꓱ-ꓦꓱ ꓗꓪ ꓧꓪ ꓬꓰ꓾ ꓡꓳ ꓕꓴ ꓗꓪ ꓫꓵꓸ ꓔ ꓟ ꓞꓳ ꓫꓵꓽ ꓤ꓾ ꓟꓶ ꓛꓬ ꓡꓰ ꓕꓱ ꓔ ꓟ꓾ ꓮ ꓑꓱ ꓡꓰ ꓕꓱ ꓔ ꓟ ꓞꓳ ꓫꓵꓽ ꓖꓳ ꓟ ꓠꓬ ꓠꓴ ꓪꓽ ꓐꓱ ꓶ ꓚꓬꓴ ꓢꓲ ꓒꓽ ꓖꓳ ꓟ ꓥꓳ ꓐꓰ ꓐꓯ ꓖꓶ ꓗꓷꓳ꓿ ꓕꓱ ꓡꓱ ꓐꓯ ꓖꓶ ꓗꓸ ꓠꓯꓸ ꓟꓴꓽ ꓗꓪ ꓝꓲ ꓓꓴ ꓐꓴ ꓠꓬ ꓗꓹ ꓛꓲ ꓠꓬꓲ ꓪꓴ-ꓢ ꓔꓯ ꓫꓱꓸ ꓖꓶˍ ꓪ꓿ ꓟꓴꓽ ꓡꓳꓹ ꓗꓪ ꓪꓴ-ꓢ ꓔꓯ ꓟꓲ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓰ ꓫꓱꓸ ꓖꓶ ꓗꓷ ꓗꓸ ꓠꓯꓸ ꓟꓴꓽ ꓗꓪ ꓝꓲ ꓓꓴ ꓡꓽ ꓣꓳ꓿ ꓮ ꓣꓳ ꓡꓳꓸ ꓢꓴ ꓐꓴ ꓠꓬ ꓓꓵꓽ ꓙꓽ ꓖꓪꓽ ꓠꓬꓲ ꓡ ꓠꓯ ꓣꓳ ꓔꓯ ꓮ ꓕꓽ ꓬꓲ ꓕꓱ ꓡꓱ ꓟꓽ ꓐꓯ ꓖꓶ ꓡ꓾ ꓐꓯ ꓖꓶ ꓡ ꓟ ꓐꓯ ꓘꓶ ꓔꓯ ꓚꓵ ꓚꓵ ꓥ ꓟꓽ ꓥ ꓣꓳ ꓙꓰ ꓡꓯ ꓐꓯ ꓢꓲ ꓠꓲ ꓪꓽ ꓮ ꓣꓳ ꓡꓳꓸ ꓢꓴ ꓐꓴ ꓖꓪ ꓙꓱ ꓡꓯꓽ ꓘꓳ ꓢꓲ ꓠꓲ ꓐꓱ-ꓡꓱ-ꓦꓱ ꓗꓪ ꓙꓰ ꓢꓲ ꓞꓳ ꓫꓵꓽ ꓤ ꓬꓰ-ꓢꓴ ꓔꓯ ꓧꓪ ꓟꓴ ꓗꓷꓳ ꓐꓰ ꓢꓷꓸ ꓪ ꓓꓻˍ ꓡꓳ꓿ ꓪꓴꓸ ꓠꓬꓲ ꓓꓳꓽ ꓜꓳꓻ ꓖꓶ ꓢꓴ ꓬꓲ ꓓꓳꓽ ꓐꓯ ꓖꓶ ꓡ ꓢꓴ ꓟ ꓔꓯ ꓙꓲ ꓙꓲ ꓠ ꓠꓹ ꓔꓳ ꓫꓬꓼ ꓐꓷ ꓮ ꓣꓳ ꓡꓳꓸ ꓒ ꓐꓴ ꓟꓴꓽ ꓗꓪ ꓝꓲ ꓓꓴ ꓔꓯ ꓟꓽ ꓠ ꓠꓹ ꓚꓬ ꓐꓯ꓾ ꓥ ꓝꓲ ꓫꓸ ꓠꓯ ꓟꓶ ꓕꓲ ꓡꓯꓼ ꓡ ꓢꓲ ꓙꓲ ꓓꓴ ꓥ ꓐꓯ ꓕꓲ ꓖꓼ ꓥꓳ꓿ ꓖꓳ ꓡꓱ ꓥ ꓟꓲ ꓮ ꓣꓳ ꓡꓳꓸ ꓒ ꓐꓴ ꓠꓽ ꓓꓳꓽ ꓑ ꓙꓽˍ ꓕꓯ ꓠꓲꓹ ꓞ ꓘꓳ ꓣꓴ ꓠꓲꓹ ꓫꓸ ꓟ꓾ ꓙ ꓖꓴ ꓫꓱꓽ ꓠꓲꓹ ꓫꓸ ꓟ꓾ ꓐꓱ-ꓡꓱ-ꓦꓱ ꓗꓪ ꓙꓰ ꓠꓬꓲ ꓠꓹ ꓠꓲꓹ ꓫꓸ ꓟ꓾ ꓢꓲ ꓬꓽ ꓢ ꓓ ꓓꓴ ꓟ ꓥꓳ ꓡꓳꓸ ꓔꓬ ꓟ ꓕꓱ ꓡꓱ ꓙꓳˍ ꓐꓷ꓿ ꓠꓬꓲꓸ ꓟꓲ ꓣꓳ ꓔꓯ ꓥ ꓟꓲ ꓓꓳꓽ ꓐꓯ ꓖꓶ ꓢꓴ ꓠꓬ ꓟꓳꓸ ꓖꓶ ꓓꓴ ꓕꓳ ꓶ 22 ꓕꓱ 17 ꓝꓲꓸ ꓗꓪ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓰ ꓐꓯ ꓝꓲ ꓢꓯꓼ ꓟꓬ ꓠꓲꓹ ꓫꓵ ꓢꓴ ꓔꓯ ꓠꓬ ꓬꓲ ꓒꓵꓽ ꓟꓽ ꓐꓷ ꓐꓷ ꓢꓯꓼ ꓟꓬ ꓬꓰ ꓙꓬ ꓓꓳ ꓢꓲ ꓙꓳ꓿ ꓮ ꓣꓳ ꓡꓳꓸ ꓢꓴ ꓐꓴ ꓔꓯ ꓟꓴꓽ ꓗꓪ ꓝꓲ ꓓꓴ ꓡꓰ ꓓꓳꓽ ꓐꓯ ꓖꓶˍ ꓟ ꓡꓰ ꓐꓰ ꓮ ꓟꓶ ꓟꓲ ꓠꓯ ꓞꓳ ꓤ ꓣꓳꓽ ꓙꓵꓽ ꓢꓴ ꓔꓯ ꓠꓬ ꓢꓯꓼ ꓟꓬ ꓟꓶ ꓠꓹ ꓟ ꓐꓱ ꓶ ꓠꓬ ꓟꓳꓸ ꓖꓶ ꓓꓴ 22 ꓕꓱ 17 ꓝꓲꓸ ꓗꓪ ꓢꓲꓽ ꓫꓬ ꓟ ꓦ ꓐꓰ ꓟꓯꓸ ꓡꓰ ꓟ꓾ ꓢꓲꓽ ꓫꓬ ꓟ ꓦ ꓐꓯˍ ꓟ ꓠꓬ ꓪꓴ-ꓢ ꓬꓲ ꓦ ꓥ ꓡꓳ꓿ ꓟꓯꓸ ꓡꓰ ꓟ ꓐꓯˍ ꓟ ꓠꓬ ꓪꓴ-ꓢ ꓬꓲ ꓟꓲꓽ ꓬꓰ ꓢꓴ ꓥ ꓠꓬ ꓘꓴ ꓜꓲ ꓞꓳ ꓐꓴ ꓔꓯ ꓠꓬ ꓟꓯꓸ ꓡꓰ ꓟ ꓐꓯ ꓓꓴ ꓟ ꓥ ꓪ꓿ ꓠꓬꓲꓸ ꓟꓲ ꓠꓴ ꓒ ꓕꓲ ꓗꓪ ꓔꓬ ꓢꓴ ꓠꓬꓲ ꓤ ꓠꓬꓲ ꓟ ꓡꓲ ꓑꓸ ꓡꓲ ꓟ ꓐꓴ ꓔꓯ ꓪꓴ-ꓢ ꓤ ꓠꓱ ꓕꓲ ꓡꓰ ꓬꓰ ꓟꓽ ꓓ꓾ ꓪꓴ-ꓢ ꓤ ꓠꓱ ꓠꓽ ꓕꓲ ꓫꓵꓽ ꓟ ꓕꓱ ꓟꓽ ꓓ ꓟ꓾ ꓕꓲ ꓫꓵꓽ ꓟ ꓜꓽ ꓟꓽ ꓓ ꓟ꓾ ꓠꓴ ꓒ ꓕꓲ ꓗꓪ ꓔꓬ ꓢꓴ ꓔꓯ ꓓꓳꓽ ꓕꓱ ꓟ ꓐꓯ ꓖꓶ꓿ ꓕꓱ ꓟ ꓪꓴ-ꓢ ꓓꓳꓽ ꓥꓳ꓾ ꓢꓯꓼ ꓟꓬ ꓝꓸ ꓟꓶ ꓚꓱꓹ ꓐꓯ ꓘꓶꓽ ꓕꓱ ꓟ ꓟꓸ ꓖꓶˍ ꓟ꓿ ꓕꓱ ꓟ ꓔꓯ ꓠ ꓠꓹ ꓢꓴ ꓠꓬ ꓬꓰ-ꓢꓴ ꓔꓯ ꓪꓴꓸ ꓓꓵ ꓕꓵꓼ ꓪ ꓡꓰ꓿ ꓖꓳ ꓗꓪ ꓮ ꓣꓳ ꓡꓳꓸ ꓢꓴ ꓐꓴ ꓥ ꓟꓲ ꓓꓳꓽ ꓔꓯ ꓠ ꓠꓹ ꓢꓲ ꓬꓰ-ꓢꓴ ꓔꓯ ꓚꓵ ꓚꓵ ꓪꓴꓸ ꓓꓵ ꓕꓵꓼ ꓪ ꓡꓰꓳ꓿ ꓬꓲ ꓪꓽ ꓡ ꓡ ꓕꓯ ꓗꓹ ꓛꓲ ꓢꓲ ꓪꓴ-ꓢ ꓔꓯ ꓫꓱꓸ ꓖꓶ꓿ ꓠꓬꓲꓸ ꓟꓲ ꓠꓴ ꓔꓯ ꓥ ꓟꓲ ꓮꓽ ꓬꓲꓼ ꓐꓴ ꓠꓬꓲ ꓤ ꓠꓬꓲ ꓟ ꓐꓴ ꓪꓴꓸ ꓒ ꓪꓴꓸ ꓟ ꓐꓴ ꓡꓲ ꓠꓴ ꓔꓯ ꓣꓳ ꓦ ꓡꓱ ꓢꓴ ꓪꓴꓸ ꓗꓪ ꓙꓰ ꓟꓽ ꓓ ꓟ꓾ ꓪꓴꓸ ꓫꓵꓽ ꓟ ꓬꓰ ꓟꓽ ꓓ ꓟ ꓐꓰ ꓠꓴ ꓔꓯ ꓥꓪ ꓔꓯ ꓘꓶꓸ ꓖꓶ ꓡ ꓕꓯ ꓣꓳꓽ ꓟꓲ ꓠ ꓠꓹ ꓮ ꓣꓳ ꓡꓳꓸ ꓒ ꓐꓴ ꓡꓰ ꓠ ꓠꓹ ꓟ ꓑꓶꓸ ꓓꓴ ꓢꓲꓸ ꓡꓰ ꓢꓯꓼ ꓟꓬ ꓢꓲ ꓒꓽ ꓬꓰ-ꓢꓴ ꓐꓰ ꓧꓳꓹ ꓡꓰ ꓓ ꓥ ꓐꓯ ꓠꓴ ꓟ ꓮꓳ ꓟ ꓣꓳ ꓐꓱ ꓓꓳꓽ ꓙꓳ ꓖꓶ ꓢꓳ ꓟ ꓥꓳ꓿ ꓡꓲ ꓘꓶꓻ ꓕꓲ ꓘꓶꓻ ꓗꓪ ꓙꓻ ꓡꓯꓽ ꓘꓳ ꓙꓰ ꓥꓳ꓿ ꓓꓳꓽ ꓔꓯ ꓒꓵꓽ ꓛꓳ ꓢꓴ꓾ ꓓꓳꓽ ꓔꓯ ꓒꓵꓽ ꓛꓳ ꓢꓴ ꓠꓬ ꓡꓴꓽ ꓘꓹ 2 ꓕꓱ 15 ꓝꓲꓸ ꓗꓪ ꓢꓲ ꓒꓽ ꓣꓳ ꓔꓯ ꓐꓯ ꓖꓶ ꓡ ꓟ ꓔꓯ ꓡꓳꓸ ꓠꓬꓲ ꓙꓰ ꓡꓯ ꓐꓯ ꓢꓲ ꓠꓲ ꓬꓲ ꓪꓽ ꓪꓴꓸ ꓡꓯꓽ ꓘꓳ ꓢꓲ ꓙ ꓖꓴ ꓫꓱꓽ ꓙꓰ ꓪ꓿ ꓢ ꓘꓪ ꓢ ꓟꓲ ꓗꓪ ꓫꓱꓽ ꓙꓰˍ ꓟ ꓗꓪ ꓠꓴ ꓢꓪꓸ ꓠꓬꓲ ꓪꓴꓸ ꓗꓪ ꓮꓸ ꓔꓳꓸ ꓔ ꓟꓲꓸ ꓟꓲ ꓟꓽ ꓙꓳ꓿ ꓮꓸ ꓫꓵ ꓬꓲ ꓪꓽ ꓔꓯ ꓡꓯꓸ ꓓꓴ ꓥ ꓧꓪꓽ ꓞꓷꓹ ꓮꓽ ꓛꓬ ꓞꓷꓹ ꓗꓷ ꓢꓲ ꓠꓲ ꓮꓸ ꓔꓳꓸ ꓪꓴꓸ ꓡꓰ ꓮꓸ ꓔꓳꓸ ꓪꓽ ꓐꓴˍ ꓡꓰ ꓔꓳꓸ ꓫꓬꓹ ꓠꓯ ꓪꓴꓸ ꓫꓵꓽ ꓟ ꓠꓲ ꓙꓳˍ ꓓꓴ ꓥꓳ꓿ ꓪꓴꓸ ꓟ ꓚꓬꓼ ꓢꓲ ꓖꓰ ꓕꓯ ꓙꓰ ꓙꓲ ꓛꓲ ꓣꓳ꓿ ꓢ ꓘꓪ ꓢ ꓟꓲ ꓟꓳꓼ ꓡꓳꓽ ꓙꓰ ꓫꓵꓽ ꓟꓽ ꓥ꓿ ꓮꓸ ꓔꓳꓸ ꓟꓬ ꓢꓲ ꓙꓰ ꓠꓽ ꓔ ꓮ ꓟꓶ ꓟꓲꓽ ꓕꓯꓽ ꓢꓲ ꓗꓪ ꓮ ꓣꓳ ꓡꓳꓸ ꓒ ꓐꓴ ꓔꓯ ꓟꓳꓻ ꓡꓯꓽ ꓘꓳ ꓡ ꓕꓽ ꓠꓽ ꓠꓲ ꓮ ꓣꓳ ꓡꓳꓸ ꓒ ꓐꓴ ꓠꓴ ꓪꓽ ꓬꓰ-ꓢꓴ ꓔꓯ ꓪꓴꓸ ꓓꓵ ꓕꓵꓼ ꓬꓰ ꓕꓽ ꓢ ꓘꓪ ꓢ ꓟꓲ ꓙꓬ ꓤ ꓠꓴ ꓡꓰ ꓢꓲ ꓓꓵꓽ ꓟ ꓗꓪ ꓢꓲ ꓟꓶ ꓓꓴꓽ ꓟ ꓗꓪ ꓮ ꓙꓳ ꓒꓵꓽ ꓟ ꓗꓪ ꓮ ꓟꓬ ꓧꓪꓸ ꓛꓲ ꓕꓲ ꓪ ꓟꓲ ꓠꓯ ꓘꓴ ꓗꓪ ꓮ ꓟꓬ ꓧꓪꓸ ꓦꓵꓽ ꓪ ꓠꓽ ꓡꓰ ꓠꓽ ꓠꓬꓲ ꓗꓹ ꓡꓰ ꓗꓹ꓿ ꓮꓸ ꓫꓵ ꓪꓴꓸ ꓠꓬꓲ ꓬꓲ ꓪꓽ ꓠꓬ ꓠꓯ ꓞꓲꓹ ꓠꓯ ꓕꓳꓽ ꓟ ꓗꓪ ꓟꓴꓽ ꓗꓪ ꓝꓲ ꓓꓴ ꓐꓯ ꓘꓶꓽ ꓔꓯ ꓠ ꓠꓹ ꓢꓲ ꓠꓲ ꓙꓳ ꓗꓪ ꓙꓰ ꓗꓷꓳ꓿ ꓙꓰ ꓗꓷ ꓟ ꓑꓶꓸ ꓓꓴ ꓢꓯꓼ ꓟꓬ ꓢꓲ ꓒꓽ ꓬꓰ-ꓢꓴ ꓔꓯ ꓪꓴꓸ ꓓꓵ ꓕꓵꓼ ꓟꓶ ꓡꓰꓳ꓿ ꓠꓬꓲꓸ ꓟꓲ ꓣꓳ ꓐꓱ ꓶ ꓟ-ꓕꓲ 7 ꓕꓱ 21 ꓝꓲꓸ ꓗꓪ ꓡꓳꓸ ꓠꓬ ꓔꓯ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓓꓵꓽ ꓡꓰ ꓡꓳ ꓟꓽ ꓥ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓒꓵꓽ ꓛꓳ ꓬꓰ ꓢꓴ ꓡꓰ ꓓꓵꓽ ꓡꓰ ꓓꓻ ꓥ ꓐꓯ꓿ ꓟꓸ ꓒꓬꓹ ꓢꓴ ꓐꓴ ꓡꓰ ꓟꓸ ꓡ ꓕꓽ ꓥ꓿ ꓢꓯꓼ ꓟꓬ ꓝꓸ ꓟꓶ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥꓳ꓿ ꓣꓳ ꓫꓵꓽ ꓬꓲ ꓛꓵꓽ ꓢ ꓢꓯꓼ ꓟꓬ ꓝꓸ ꓟꓶ ꓠꓹ ꓟ ꓠꓴ ꓬꓰ ꓗꓴꓷꓼ ꓬꓰ-ꓢꓴ ꓬꓰ ꓓꓳ ꓡꓰꓳ ꓐꓯ ꓟ ꓔꓯ ꓤ ꓠꓴ ꓮꓸ ꓫꓵ ꓬꓰ ꓓꓴ ꓙꓳ ꓢꓲ ꓡ꓿ ꓕꓱ ꓡꓱ ꓐꓯ ꓢꓲ ꓠꓲ ꓦ ꓡꓱ ꓢꓴ ꓐꓴ ꓔꓯ ꓢꓯꓼ ꓐꓽ ꓡꓰ ꓚꓱꓹ ꓕꓱ ꓡꓱ ꓬꓰ ꓠꓬ ꓐꓴ ꓕꓱ ꓗꓳꓹ ꓡꓰ ꓬꓰ ꓠꓽ ꓟꓽ ꓐꓯˍ ꓟ ꓟ-ꓕꓲ 7 ꓕꓱ 21 ꓝꓲꓸ ꓗꓪ ꓠꓽ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓟꓴꓽ ꓗꓪ ꓗꓴꓷꓼ ꓗꓪ ꓟꓽ ꓓꓵꓽ ꓡꓰ ꓐꓹ ꓐ ꓠꓲꓹ ꓡꓶꓽ ꓔꓯ ꓕꓱ ꓡꓱ ꓙꓰ ꓢꓲ ꓕꓱ ꓡꓱ ꓫꓱꓽ ꓖꓰ ꓢꓴ ꓕꓱ ꓡꓱ ꓛꓳ ꓫꓱꓽ ꓖꓰ ꓢꓴ ꓠ ꓡꓳꓹ ꓢꓴ ꓠꓲꓹ ꓡꓶꓸ ꓢꓲꓽ ꓡꓶꓸ ꓖꓰ ꓢꓴ ꓢꓸ ꓡꓰ ꓪꓴ-ꓢ ꓗꓴꓷꓼ ꓗꓪ ꓛꓲ ꓓꓻ ꓥ꓿ ꓮ ꓣꓳ ꓡꓳꓸ ꓒ ꓐꓴˍ ꓟꓲ ꓖꓳ ꓡꓱ ꓢꓯꓼ ꓕꓵꓼ ꓢꓯꓼ ꓩꓴ ꓙꓰˍ ꓟ ꓑꓶꓸ ꓓꓴ ꓢꓸ ꓡꓰ ꓬꓰ-ꓢꓴ ꓔꓯ ꓪꓴꓸ ꓓꓵ ꓕꓵꓼ ꓟꓶ ꓡꓰ ꓓꓴ ꓟ ꓥ ꓪ ꓐꓯ ꓓꓴ ꓟ ꓥ ꓪ꓿ ꓥꓪ ꓟ ꓕꓱ ꓟ ꓡꓲ ꓛꓲ ꓗꓪ ꓔꓬ ꓢꓴ ꓕꓲ ꓩꓴꓸ ꓙꓳˍ ꓐꓷ꓿ ꓡꓲ ꓛꓲ ꓗꓪ ꓔꓬ ꓢꓴ ꓠꓬ ꓡꓴꓽ ꓘꓹ 2 ꓕꓱ 8 ꓝꓲꓸ ꓗꓪ ꓮ ꓣꓳ ꓡꓳꓸ ꓒ ꓕꓲ ꓧꓳꓽ ꓟ ꓔꓲ ꓥ ꓪ꓿ ꓡꓲ ꓛꓲ ꓗꓪ ꓔꓬ ꓕꓯ ꓮ ꓣꓳ ꓡꓳꓸ ꓒ ꓐꓴ ꓠꓽ ꓟꓶ ꓔꓶꓸ ꓦꓲ ꓗꓪ ꓔꓬ ꓢꓲ ꓠꓲ ꓮ ꓣꓳ ꓫꓵꓸ ꓖ ꓤ ꓖꓴ ꓟ ꓔꓲ ꓗꓪ ꓖꓴ ꓠꓬ ꓖꓪ ꓕꓲ ꓚꓵꓸ ꓖꓰ ꓠꓬ ꓚꓵꓸ ꓠꓬ ꓚꓵꓸ ꓬꓲ ꓔꓬ ꓖꓴ ꓕꓶꓸˍ ꓟ ꓔꓬ ꓖꓴ ꓟꓽ ꓙꓳˍ ꓟ ꓥ ꓪ꓿ ꓖꓳ ꓗꓪ ꓕꓲ ꓗ ꓚꓵꓸ ꓮꓸ ꓙꓬ ꓙꓳˍ ꓔ ꓑꓳꓸ ꓚꓵꓸ ꓖꓰ ꓚꓵꓸ ꓖꓰ ꓓꓵꓽ ꓓꓳ ꓙ ꓫꓱꓽ ꓢꓴ ꓮ ꓣꓳ ꓡꓳꓸ ꓒ ꓐꓴ ꓠꓬ ꓔꓬ ꓖꓴ ꓦꓲ ꓟꓽ ꓙꓳ ꓢꓴ ꓥ ꓪ꓿ ꓮ ꓣꓳ ꓔꓯ ꓕꓲ ꓡꓳꓸ ꓠꓬꓽ ꓢꓴ ꓥ ꓪ꓿ ꓖꓳ ꓟ ꓡꓰ ꓐꓰ ꓠꓬꓲꓸ ꓟꓲ ꓦꓲ-ꓐꓬꓱ 13 ꓕꓱ 14 ꓝꓲꓸ ꓗꓪ ꓡꓳꓸ ꓠꓬ ꓕꓯ ꓟꓲ ꓠꓯ ꓗꓪ ꓣꓳ ꓐꓱ ꓶ ꓜꓰꓽˍ ꓟ ꓔꓬ ꓖꓴ ꓟꓽ ꓙꓳ꓿ ꓣꓳ ꓥ ꓟꓲ ꓕꓲ ꓑꓹ ꓤ ꓟꓲ ꓠꓯ ꓗꓪ ꓡ ꓞꓳ ꓣꓱꓽ ꓡ ꓟ ꓟꓲ ꓠꓯ ꓗꓪ ꓕꓲ ꓑꓹ ꓤ ꓞꓳ ꓤ ꓒꓬꓱꓼ ꓡ ꓟ ꓮ ꓓꓲ ꓥ ꓪ꓿ ꓣꓳ ꓔꓯ ꓪꓰ ꓤ ꓪꓴ-ꓢ ꓡꓰ ꓖꓶ ꓦ ꓟ ꓠꓬ ꓟꓴꓽ ꓖꓪ 90 ꓕꓱ 10 ꓝꓲꓸ ꓗꓪ ꓡꓳꓸ ꓠꓬ ꓕꓯ ꓓ-ꓪꓵ ꓡꓰ ꓕꓱ ꓐꓯꓳ꓾ ꓥꓪ ꓠꓴꓽ ꓜꓶꓻ ꓠꓬ 70, 80 ꓘꓳꓼ ꓕꓱ ꓟ ꓓꓯꓽ ꓢ ꓟꓽ ꓓ ꓪ꓿ ꓠꓴ ꓪꓽ ꓣꓳ 80 ꓘꓳꓼ ꓡꓳ ꓡ ꓕꓽ ꓠꓴ ꓓꓵꓽ ꓙꓽˍ ꓟ ꓠꓴ ꓙꓰ ꓠꓸ ꓚꓵ ꓕꓽ ꓫꓸ ꓥ꓿ ꓥ ꓖꓶ ꓮ ꓔꓯ ꓟꓽ ꓡꓳꓹ ꓢꓲꓽ ꓠꓬꓲ ꓟꓽ ꓢꓷꓸ ꓔ ꓢꓲꓽ꓿ ꓘꓳ ꓜꓱꓹ ꓕꓱ ꓟ ꓔꓯ ꓓꓯ ꓠꓹ ꓟ ꓠꓬ 80 ꓘꓳꓼ ꓡꓳ ꓡ ꓕꓽ ꓤ ꓖꓴ ꓡꓯꓸ ꓕꓽ ꓠꓽ ꓠꓬ ꓢꓶꓽ ꓟꓲ ꓢꓲ ꓠꓲ ꓚꓬꓹ ꓢꓲ ꓓꓯ ꓖꓰ ꓖꓽ ꓥꓳ ꓪ ꓗꓴꓷꓼ ꓟꓽ ꓛꓲ ꓕꓲ ꓡ꓿ ꓖꓳ ꓡꓱ ꓥ ꓟꓲ 80 ꓘꓳꓼ ꓡꓳ ꓡ ꓕꓽ ꓠꓽ ꓠꓴ ꓔꓯ ꓙꓵꓻ ꓙꓵꓻ ꓕꓲ ꓣꓳ ꓠꓲ ꓟꓽ ꓖꓳ ꓡ ꓕꓽ ꓑꓳꓸ ꓠꓽ ꓠꓴ ꓙꓲ ꓟꓽ ꓠꓸ ꓟ ꓦꓬꓼ ꓠꓬꓲ ꓥ ꓡꓳ꓿ ꓪꓴꓸ ꓠꓲ ꓣꓳ ꓪꓰ ꓤ ꓟꓲ ꓠꓯ ꓗꓪ ꓗꓹ ꓡ ꓟ ꓪꓰ ꓤ ꓕꓱ ꓟ ꓖꓶ ꓠꓲ ꓠꓴ ꓔꓯ ꓙꓵꓻ ꓙꓵꓻ ꓙꓳˍ ꓚꓵ ꓕꓽ ꓫꓸ ꓟ ꓥ꓿ ꓮ ꓔꓯ ꓔꓲ ꓙꓳˍ ꓥ꓿ ꓪꓴꓸ ꓡꓰ ꓥ ꓟ ꓑꓶꓸ ꓓꓴ ꓣꓳ ꓠꓬ ꓟꓲ ꓠꓯ ꓪꓰ ꓤ ꓮ ꓣꓳ ꓡꓳꓸ ꓢꓴ ꓠꓬ ꓟꓶ ꓔꓶꓸ ꓦꓲ ꓗꓪ ꓔꓬ ꓢꓲ ꓠꓲ ꓗꓳ ꓑꓳ ꓚꓵ ꓔ ꓑꓳ ꓚꓵ ꓪꓰ ꓤ ꓡꓰ ꓐꓰ ꓥ ꓟ ꓡꓰ ꓐꓰ ꓣꓳ ꓔꓬ ꓖꓴ ꓕꓶꓻ ꓟ ꓠꓬ ꓟꓽ ꓙꓳ꓿ ꓠꓬꓲꓸ ꓟꓲ ꓪꓴ-ꓢ ꓤ ꓠꓱ ꓐꓴ ꓐꓱ ꓠꓬ ꓕꓲ ꓞꓲꓼ ꓕꓲ ꓑ ꓐꓬ ꓡꓰ ꓟꓽ ꓓ ꓟ ꓠꓬ ꓟꓳꓸ ꓖꓶ ꓓꓴ 21 ꓕꓱ 1 ꓝꓲꓸ 3 ꓝꓲꓸ ꓗꓪ ꓟꓴꓽ ꓗꓪ ꓬꓲ ꓫꓵꓽ ꓟꓲ ꓠꓯ ꓬꓲ ꓫꓵꓽ ꓟꓳꓽ ꓡꓰ ꓟꓽ ꓗꓴꓸ ꓫꓵꓻ ꓡꓰ ꓟꓽ ꓗꓴꓸ ꓪꓴꓸ ꓗꓪ ꓢꓲ ꓠꓲ ꓣꓳ ꓦꓲ ꓥ ꓪ꓿ ꓣꓳ ꓟꓯꓸ ꓡꓯꓸ ꓒ ꓬꓰ-ꓢꓴˍ ꓐꓰ ꓕꓲ ꓪꓺꓼ ꓔꓬ ꓪ ꓕꓽ ꓢꓲ ꓣꓳ ꓦꓲ ꓚꓵ ꓚꓵ ꓠꓬ ꓪꓴꓸ ꓗꓪ ꓢꓲ ꓠꓲ ꓕꓲ ꓞꓲꓼ ꓕꓲ ꓑ ꓔꓬ ꓙꓰ ꓓꓴ ꓥ ꓐꓯ ꓠꓴ ꓟ ꓬꓲ ꓔꓯ ꓓꓴ ꓖꓳ ꓡꓱ ꓥ ꓪ꓿ ꓛꓳꓽ ꓟ ꓕꓲ ꓟ ꓒꓬꓱꓼ ꓡ ꓗꓷ ꓟ ꓔꓯ ꓜꓯꓻ ꓠꓬꓲ ꓢꓴ ꓙꓳˍ ꓐꓷ꓿ ꓕꓱ ꓟ ꓠꓬ ꓟ-ꓕꓲ 2 ꓕꓱ 1 ꓝꓲꓸ 2 ꓝꓲꓸ ꓗꓪ ꓐꓶꓽ ꓓꓴ ꓟꓵꓽ ꓗꓪ ꓔꓬ ꓟ ꓢꓷꓸ ꓠꓲꓹ ꓙꓳ ꓒ ꓕꓲ ꓧꓳꓽ ꓠꓬ ꓗꓴ ꓤ ꓕꓲ ꓢꓶꓽ ꓓꓳ ꓡ ꓟ ꓑꓶꓸ ꓓꓴ ꓖꓳ ꓟ ꓔꓯ ꓜꓯꓻ ꓠꓬꓲ ꓔꓬ꓿ ꓮ ꓡꓲ ꓜꓯꓻ ꓠꓬꓲ ꓥ ꓟꓲ ꓕꓱ ꓟ ꓠꓽ ꓟꓽ ꓙꓲ ꓟꓽ ꓓꓳ ꓫꓵꓽ ꓔꓬ ꓐꓷ ꓟ ꓪꓽ ꓠꓬꓲ ꓔꓶ ꓡꓰ ꓟ ꓞꓳ ꓤ ꓟꓽ ꓥ ꓟ ꓢꓲ ꓔꓯ ꓢꓲ ꓢꓲ ꓪꓴ-ꓢ ꓔꓯ ꓢꓲ ꓪꓴ-ꓢ ꓪꓴ ꓫꓵꓽ ꓦꓵꓻ ꓡꓳ ꓫꓬꓹ ꓐꓷ ꓟ ꓣꓳ ꓟꓽ ꓙꓲ ꓠꓽ ꓔꓬ ꓟꓽ ꓙꓲ ꓟ ꓐꓯ ꓓꓴ ꓟ ꓬꓲ ꓪꓽ ꓪꓴꓸ ꓡꓰ ꓢꓷꓸ ꓠꓲꓹ ꓟ ꓗꓪ ꓙꓳ ꓢꓪꓸ ꓓꓳ ꓡ ꓟ ꓑꓶꓸ ꓓꓴ ꓐꓶꓽ ꓓꓳ ꓢꓷꓸ ꓠꓲꓹ ꓙꓳ ꓒ ꓐꓴ ꓠꓬ ꓶꓼ ꓤ ꓟꓵꓽ ꓗꓪ ꓐꓰ ꓕꓱ ꓡꓱ ꓡ ꓩꓴ ꓡ ꓓꓴ ꓟ ꓣꓳ ꓢꓷꓸ ꓓꓴ ꓟ ꓥ ꓪ꓿ ꓠꓴ ꓢꓷꓸ ꓠꓲꓹ ꓙꓳ ꓒ ꓐꓴ ꓦ ꓐ ꓠꓬ ꓟ ꓡ ꓚꓵ ꓫꓬꓹ ꓡ ꓠꓴ ꓓꓵꓽ ꓙ ꓠꓬꓲ ꓐꓱ ꓡꓱ ꓦꓱꓽ ꓗꓪ ꓮꓸ ꓐꓲ ꓤ ꓠꓬꓲꓽ ꓘꓳꓼ ꓟ ꓢꓰꓼ ꓩꓴ ꓙꓳ꓿ ꓢꓷꓸ ꓠꓲꓹ ꓙꓳ ꓒ ꓐꓴ ꓬꓲ ꓪꓴꓸ ꓦ ꓐ ꓕꓲ ꓕꓲ ꓟ ꓟ ꓗꓪ ꓟꓳꓻ ꓣꓳ ꓐꓯ ꓟ ꓗꓪ ꓐꓰ ꓬꓲ ꓦꓬꓼ ꓠꓬꓲ ꓟ ꓔ ꓩꓴ ꓢꓲ ꓠꓲ ꓩꓴ ꓡꓰ ꓪ ꓔꓲ ꓔꓬ ꓗꓪ ꓠ ꓠꓬꓲ ꓛꓲ ꓡ ꓗꓪ ꓛꓲ ꓦꓬꓼ ꓠꓬꓲ ꓟ ꓑꓸ ꓩꓴ ꓔ ꓩꓴ ꓡ ꓕꓽ ꓠꓽ ꓠꓲ ꓠꓬꓲꓽ ꓘꓳꓼ ꓖ ꓡꓯꓼ ꓖ ꓙꓲ ꓡꓳꓽ ꓐꓷ ꓙꓳ꓿ ꓕꓲ ꓘꓳꓼ ꓐꓶꓽ ꓠꓬꓲꓽ ꓘꓳꓼ ꓖ ꓡꓯꓼ ꓖ ꓙꓲ ꓡꓳꓽ ꓐꓷ ꓓꓴ ꓐꓱ ꓡꓱ ꓦꓱꓽ ꓗꓪ ꓐꓲ ꓤ ꓠꓬꓲꓽ ꓘꓳꓼ ꓢꓰꓼ ꓩ ꓟ ꓠꓬ ꓢꓷꓸ ꓠꓲꓹ ꓙꓳ ꓒ ꓐꓴ ꓠꓬ ꓦ ꓦ ꓪꓴꓸ ꓫꓵꓽ ꓟꓽ ꓥ꓿ ꓶꓼ ꓤ ꓗꓪ ꓐꓰ ꓟꓳꓸ ꓙ ꓢꓲ ꓠꓲ ꓦꓬꓼ ꓠꓬꓲ ꓙꓲ ꓙꓵꓽ ꓠꓬ ꓬꓰ-ꓢꓴ ꓔꓯ ꓔꓲ ꓖꓶ ꓢꓲ ꓠꓲ ꓙꓳ ꓞꓳ ꓫꓵꓽ ꓤ ꓬꓰ-ꓢꓴ ꓔꓯ ꓪꓴꓸ ꓓꓵ ꓕꓵꓼ ꓠꓹ ꓟ ꓪꓴꓸ ꓡꓰ ꓟꓲꓽ ꓓꓽ ꓟ ꓬꓲꓻ ꓫꓬꓹ ꓐꓷˍ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓒꓬꓱꓼ ꓡ ꓗꓷ ꓟ ꓔꓯ ꓔꓯ ꓠꓬꓲ ꓜꓯꓻ ꓠꓬꓲ ꓗꓴꓸ ꓜꓯꓻ ꓠꓬꓲ ꓗꓴꓸ ꓢꓴ ꓬꓰ ꓠꓹ ꓔ꓿ ꓮ ꓠꓱ ꓗꓪ ꓟ ꓐꓲ-ꓡꓲ-ꓬ ꓝꓲ ꓓꓴ 17 ꓕꓱ 11 ꓝꓲꓸ ꓗꓪ ꓠꓬ ꓐꓲ-ꓡꓲ-ꓬ ꓢꓴ ꓥ ꓟꓲ ꓮꓽ ꓘꓶꓸ ꓜꓯꓻ ꓠꓬꓲ ꓗꓪ ꓐꓷ꓿ ꓟꓸ ꓒ ꓕꓲ ꓣꓳ ꓟ ꓚ ꓓꓴ ꓟ ꓥ ꓡ ꓢꓲꓽ ꓫꓬ ꓕꓳ ꓶ ꓗꓪ ꓙꓳˍ ꓡ ꓟꓽ ꓙꓳˍ ꓡ ꓐꓯˍ ꓟ ꓕꓱ ꓡꓱ ꓜꓯꓻ ꓠꓬꓲ ꓪ꓿ ꓪꓴꓸ ꓧꓪ ꓠꓲ ꓢꓲꓽ ꓫꓬ ꓕꓳ ꓶ ꓟꓽ ꓵ ꓢꓴ ꓠꓽ ꓠꓲꓽ ꓟꓸ ꓟꓲꓽ ꓟꓸ ꓡ ꓖꓶ ꓐꓯ ꓠꓬ ꓡ ꓥꓳ꓿ ꓮꓸ ꓫꓵ ꓟꓸ ꓟꓲꓽ ꓟꓸ ꓡ ꓖꓶ ꓥꓳ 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 ꓕꓱ ꓡꓱ ꓐꓯ ꓡ ꓥꓳ ꓟ꓿ ꓖꓳ ꓡꓱ ꓥ ꓟꓲ ꓖꓳ ꓡꓱ ꓠꓬꓲ ꓣꓳ ꓔꓯ ꓢꓲꓽ ꓫꓬ ꓕꓳ ꓶ ꓟ ꓖꓶ ꓕꓱ ꓟ ꓬꓲ ꓒꓵꓽ ꓟꓽ ꓐꓯ ꓐꓯ ꓣꓳ ꓔꓯ ꓪꓴ-ꓢ ꓣꓱꓽ ꓛꓰ ꓗꓪ ꓐꓰ ꓖꓶ ꓩꓴ ꓡꓺꓳ꓿ ꓠꓴ ꓟ ꓔꓯ ꓡꓯꓼ ꓫꓵ ꓕꓱ ꓕꓽ ꓢꓲ ꓟꓸ ꓒ ꓟꓸ ꓟꓲ ꓠꓬ ꓕꓲ ꓚ ꓐꓴ ꓡꓯ ꓚꓽ ꓚꓽ ꓙꓳˍ ꓟꓽ ꓙꓳˍ ꓐꓯ ꓓꓴ ꓟ ꓪꓴꓸ ꓗꓪ ꓜꓯꓻ ꓠ ꓔꓳꓸ ꓫꓵꓽ ꓥ꓿ ꓪꓴꓸ ꓡꓰ ꓟꓽ ꓜꓯꓻ ꓗꓴꓸ ꓕꓽ ꓠꓬꓲ ꓪꓴ-ꓢ ꓤ ꓠꓱ ꓒꓬꓱꓼ ꓡ ꓟꓽ ꓓ꓿ ꓕꓲ ꓗꓪ ꓐꓲ ꓡꓰ ꓬꓯꓼ ꓢꓴ ꓥ ꓟꓲ ꓮ ꓡꓲ ꓜꓯꓻ ꓠꓬꓲ ꓟꓽ ꓑꓶꓸ ꓓꓴ ꓒꓳ-ꓡꓳ ꓡꓰ ꓠꓯ ꓠꓴ ꓪꓽ ꓠꓽ ꓕꓲ ꓕꓲ-ꓢ-ꓡꓳ-ꓠꓲ-ꓬ ꓢꓴ ꓕꓯꓽ ꓢꓲ ꓗꓪ ꓮꓽ ꓘꓶꓸ ꓒꓵꓽ ꓥ꓿ ꓪꓴ-ꓢ ꓟꓲꓽ ꓙꓬ ꓗꓪ ꓓꓳꓹ ꓟꓴ ꓗꓷ ꓓꓴ ꓟ ꓥꓳ꓿ ꓣꓳ ꓥ ꓟꓲ ꓪꓴ-ꓢ ꓟꓸ ꓟꓲ ꓮꓽ ꓘꓶꓸ ꓣꓱꓽ ꓢꓲ ꓜꓯꓻ ꓗꓴꓸ ꓢꓴ ꓒꓬꓱꓼ ꓡ ꓗꓷ ꓟ ꓫꓵꓽ ꓪꓴ ꓔꓯ ꓜꓯꓻ ꓗꓴꓸ ꓢꓴ ꓠꓬꓲꓸ ꓟꓲ ꓟꓽ ꓧꓳꓹ ꓟꓽ ꓪꓽ ꓡꓯꓽ ꓘꓳ ꓢꓴ ꓙꓳ ꓗꓪ ꓗꓴꓷꓼ ꓛꓳꓽ ꓗꓴꓷꓼ ꓒꓳꓹ ꓡꓯꓽ ꓘꓳˍ ꓟ ꓞꓳ ꓫꓵꓽ ꓞꓳ ꓫꓵꓽ ꓡꓽ ꓛꓴꓸ ꓔꓯꓹ ꓟ ꓟꓸ ꓒ ꓢꓴ ꓟꓸ ꓒ ꓪꓴ-ꓢ ꓚꓳ ꓑꓸ ꓢꓴ ꓚꓳ ꓑꓸ ꓡꓯꓼ ꓐꓴ ꓘꓴꓽ ꓧꓳ ꓠꓲ ꓓꓶꓽ ꓧꓳ ꓠꓲ ꓚꓴꓹ ꓧꓳ ꓠꓲ ꓗ ꓡ ꓟ ꓕꓱ ꓡꓱ ꓫꓵꓽ ꓮ ꓡꓲ ꓔ ꓠꓲ ꓗ ꓡ ꓥ꓿ ꓕꓱ ꓟ ꓡ ꓫꓵꓽ ꓪꓴꓸ ꓠꓬꓲ ꓥ ꓕꓳ ꓶ ꓗꓪ ꓡꓳꓸ ꓠꓬꓲ ꓮꓳ ꓔꓯ ꓠꓬ ꓣꓳ ꓧꓪꓸ ꓛꓲ ꓡ ꓥꓳ꓿ ꓮꓽ ꓠꓱ ꓢꓷꓸ ꓠꓲꓹ ꓙꓳ ꓒ ꓐꓴ ꓕꓱ ꓡꓱ ꓜꓯꓼ ꓗꓴˍ ꓟ ꓑꓶꓸ ꓓꓴ ꓢꓲ ꓬꓰ-ꓢꓴ ꓔꓯ ꓪꓴꓸ ꓓꓵ ꓕꓵꓼ ꓪ ꓡꓰ ꓠꓬꓲꓸ ꓟꓲ ꓠꓴ ꓟ ꓐꓰ ꓥꓪ ꓥ ꓟꓲ ꓟꓲ ꓠꓯ ꓗꓪ ꓒꓬꓱꓼ ꓡ ꓟ ꓮ ꓟ ꓐꓰ ꓬꓲ ꓤ ꓠꓱ ꓮ ꓐ ꓐꓰ ꓤ ꓠꓱ ꓕꓲ ꓘꓹ ꓡ ꓞꓳ ꓕꓲ ꓣꓳ ꓡ ꓞꓳ ꓟꓽ ꓧꓳꓹ ꓟꓽ ꓪꓽ ꓡꓯꓽ ꓘꓳˍ ꓟ ꓠꓴ ꓐꓯ ꓥꓪ ꓟꓽ ꓠ ꓠꓹ ꓥꓪ ꓐꓯ ꓠꓴ ꓟꓽ ꓠ ꓠꓹ ꓟ ꓕꓱ ꓡꓱ ꓗ ꓡ ꓟ ꓮꓸ ꓫꓵ ꓪꓴꓸ ꓠꓬꓲ ꓥ ꓡ꓿ ꓪꓴ-ꓢ ꓕꓳ ꓶ ꓮ ꓡꓲ ꓐꓯ ꓬꓰ-ꓢꓴ ꓡ ꓓꓴ ꓬꓰ ꓕꓽ ꓮ ꓡꓲ ꓗ ꓡ ꓙꓳ ꓐꓯ ꓟꓵꓽ ꓓꓵ ꓡ ꓙꓳ꓾ ꓦꓲ ꓟꓶꓽ ꓡ ꓙꓳ꓾ ꓠꓻ ꓓꓵꓽ ꓠ ꓡ ꓙꓳ꓾ ꓢꓰꓼ ꓡꓯꓽ ꓘꓳˍ ꓟ ꓬꓲ ꓫꓵꓹ ꓙꓲꓽ ꓓꓳ ꓡ ꓙꓳ꓿ ꓕꓱ ꓡꓱ ꓫꓵꓽ ꓔꓯ ꓜꓯꓼ ꓗꓴꓸ ꓟꓲꓽ ꓗꓴꓸ ꓕꓽ ꓢꓲ ꓡꓰ ꓪꓴ-ꓢ ꓤ ꓠꓱ ꓒꓬꓱꓼ ꓡ ꓓꓻ ꓥ꓿ ꓥ ꓪ ꓫꓵꓽ ꓘꓶꓽ ꓕꓲ ꓶ ꓪꓴ-ꓢ ꓕꓳ ꓶ ꓢꓷꓸ ꓢꓴ ꓔꓬ ꓡꓳ꓿ ꓦꓬꓼ ꓠꓬꓲ ꓖꓳ ꓟ ꓗꓪ ꓪꓴ-ꓢ ꓕꓳ ꓶ ꓮꓸ ꓓꓲꓽ ꓙ ꓜꓲꓼ ꓢꓴ ꓔꓬ ꓡꓳ꓿ ꓟ-ꓕꓲ 2 ꓕꓱ 4 ꓝꓲ ꓗꓪ ꓔꓲ ꓒ ꓐꓴˍ ꓐꓰ ꓙꓵꓽ ꓗ ꓟꓸ ꓒ ꓐꓴ ꓮꓸ ꓓꓲꓽ ꓙ ꓜꓲꓼ꓿ ꓬꓲ ꓪꓽ ꓠꓽ 12 ꓘꓳ ꓡꓳ ꓕꓽ ꓠꓽ ꓢꓲꓽ ꓫꓬ ꓕꓳ ꓠꓽ ꓪꓴꓸ ꓠꓶꓸ ꓗ ꓟꓯꓻ ꓔ ꓖꓴ ꓥꓳ ꓫꓵꓻ ꓙꓵꓽ ꓗ ꓐꓴ ꓠꓽ ꓮꓽ ꓙꓵ ꓟꓯꓻ ꓔꓳꓸ ꓫꓵꓽ ꓞꓳ ꓤ ꓕꓲ ꓥꓳ꓿ ꓪꓴꓸ ꓠꓬꓲ ꓩꓴ-ꓡꓲ ꓡꓰ ꓠ ꓠꓬꓲ ꓡꓳ꓿ ꓦꓰ ꓙꓲ-ꓢꓴ ꓮ ꓡꓲ ꓗꓪ ꓦꓵꓻ ꓡ ꓠꓯꓹ ꓡ꓾ ꓬꓴ-ꓔ ꓡꓳ ꓡ ꓞꓳ ꓪ ꓔꓲ ꓮ ꓡꓲ ꓗꓪ ꓦꓵꓻ ꓡ ꓠꓯꓹ ꓡ꓾ ꓠꓴ ꓪꓽ ꓕꓳ ꓶ ꓗꓪ ꓮ ꓡꓲ ꓙꓳ꓾ ꓟꓷꓽ ꓠꓷꓹ ꓝꓸ ꓕꓳ ꓶ ꓗꓪ ꓮ ꓡꓲ ꓐꓯ ꓡ ꓐꓯ ꓔ꓿ ꓕꓲ ꓥ ꓥ ꓠꓲ ꓟꓲ ꓘꓶꓽ ꓕꓳ ꓶ 5 ꓕꓱ 2 ꓝꓲ ꓟ ꓥ ꓩꓴ ꓡ ꓪ꓿ ꓟꓲ ꓘꓶꓽ ꓕꓳ ꓶ 5 ꓕꓱ 2 ꓝꓲ ꓗꓪ ꓟꓲ ꓘꓶꓽ ꓡꓰ ꓝꓸ ꓓꓴ ꓟ ꓕꓱ ꓡꓱ ꓐꓯ ꓡꓯ꓿ ꓐꓱ-ꓡꓱ-ꓦꓱ ꓯ-ꓩꓴ-ꓕꓳ ꓠꓴ ꓠꓬ ꓬꓴ-ꓔ ꓔꓯ ꓙꓵꓽ ꓢꓴ ꓗꓳꓸ ꓡꓳ ꓗꓪ ꓣꓳ ꓓꓰˍ ꓟ ꓟꓽ ꓥ꓿ ꓠꓴ ꓗꓳꓸ ꓡꓳ ꓗꓪ ꓐꓰ ꓙꓵꓽ ꓢꓲꓽ ꓒ ꓕꓲ ꓣꓳ ꓓꓳ ꓡ ꓥꓳ꓿ ꓪꓴꓸ ꓗꓪ ꓥ ꓐꓷ ꓡꓯ꓿ ꓐꓱ-ꓡꓱ-ꓦꓱ ꓗꓪ ꓡꓺꓳ꓿ ꓢꓷꓸ ꓫꓵ ꓢꓷꓸ ꓓꓴ ꓟ ꓠꓽ ꓟꓽ ꓢꓷꓸ ꓫꓵ ꓠꓽ ꓪꓴꓸ ꓞꓱꓻ ꓕꓲ ꓓ ꓪꓴꓽ ꓡꓰ ꓟꓽ ꓙꓳ ꓗꓪ ꓛꓲ ꓢꓷꓸ ꓡꓰ ꓖꓴ ꓪ꓿ ꓖꓳ ꓡꓱ ꓥ ꓟꓲ ꓪꓽ ꓡꓰ ꓔ ꓢꓷꓸ ꓟ ꓡꓰ ꓐꓰ ꓟꓽ ꓙꓬ ꓗꓷ꓾ ꓟꓽ ꓛꓳꓺ ꓗꓷ꓾ ꓟꓽ ꓬꓰ ꓗꓷ꓾ ꓢꓷꓸ ꓓꓴ ꓟ ꓡ ꓜꓶꓽ ꓡꓰ ꓠꓯ ꓪꓴꓸ ꓡꓰ ꓥ ꓟꓲ ꓫꓱꓽ ꓓꓴ ꓟ ꓟꓽ ꓙꓳ꓾ ꓛꓳ ꓫꓱꓽ ꓓꓴ ꓟ ꓟꓽ ꓙꓳ ꓟ ꓑꓶꓸ ꓓꓴ ꓬꓲ ꓖꓳ ꓛꓲ ꓕꓲ ꓔ ꓟ ꓑꓶꓸ ꓓꓴ ꓬꓰ-ꓢꓴ ꓟꓸ ꓟꓲ ꓟꓸ ꓔꓬ ꓕꓯ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓬꓯꓼ ꓙꓰˍ ꓟ ꓙ ꓖꓴ ꓗꓪ ꓒꓬꓹ ꓤ ꓢꓴ ꓔꓯ ꓔꓳꓹ ꓜꓳꓽˍ ꓟ ꓡ ꓞꓳ ꓕꓲ ꓣꓳ ꓙꓳˍ꓿ ꓮ ꓕꓯ ꓠꓬ ꓔꓲ ꓒ ꓓꓽ ꓟ ꓥ ꓟꓲ ꓖꓳ ꓫꓬꓸ ꓗꓪ ꓚꓳ ꓖꓶ ꓪ꓾ ꓡꓱꓽ ꓬꓰ ꓡ ꓞꓳˍ ꓟꓲ ꓖꓳ ꓫꓬꓸ ꓗꓪ ꓚꓳ ꓬꓰ ꓪ꓿ ꓕꓲ ꓜꓴꓻ ꓟ ꓠꓽ ꓦ ꓡꓱ ꓢꓴ ꓔꓯ ꓧꓳꓽ ꓢꓴ ꓬꓲ ꓧꓪꓸ ꓒ ꓕꓲ ꓥ ꓪ꓿ ꓖꓳ ꓫꓬꓸ ꓗꓪ ꓡꓰ ꓚꓳ ꓬꓰ ꓪ꓿ ꓕꓲ ꓫꓵꓽ ꓟꓽ ꓥ ꓢꓴ ꓟ ꓡ ꓞꓳ ꓬꓲ ꓚꓬ ꓢ-ꓟ-ꓡꓲ ꓡ ꓞꓳ ꓐꓯˍ ꓟ ꓠꓬ ꓡꓲ ꓢꓴ ꓖꓶ ꓢꓪꓸ ꓟꓽ ꓠ ꓕꓯ ꓒ ꓖꓶ ꓢꓪꓸ ꓟꓽ ꓠ ꓬꓲ ꓫꓵꓽ ꓟꓽ ꓔꓯ ꓐꓱ ꓥꓳ꓿ ꓮ ꓐ ꓠꓬ ꓡꓲ ꓢꓴ ꓮ ꓟ ꓠꓬ ꓕꓯ ꓟ ꓕꓲ ꓔ ꓫꓵꓽ ꓟꓽ ꓔꓯ ꓠꓬ ꓞꓳ ꓚꓬ ꓢꓪꓸ ꓟꓽ ꓑꓶꓸ ꓓꓴ ꓢ-ꓟ-ꓡꓲ ꓡ ꓞꓳ ꓕꓲ ꓫꓵꓽ ꓫꓵꓽ ꓠꓬꓲ ꓡꓰ ꓠꓬꓲ ꓟꓽ ꓥ ꓦꓬꓼ ꓡꓰ ꓦꓲ ꓟꓽ ꓥ ꓕꓲ ꓡꓰ ꓐꓱ ꓫꓵꓽ ꓬꓴ-ꓓ ꓡ ꓞꓳ ꓕꓲ ꓗꓪ ꓕꓲ ꓔ ꓟ ꓑꓶꓸ ꓟꓽ ꓒꓵꓽ ꓟ ꓡ ꓞꓳ꓾ ꓟꓽ ꓒꓵꓽ ꓟ ꓡ ꓞꓳ ꓢꓲ ꓠꓲ ꓞꓳ ꓠꓹ ꓟ ꓔꓯ ꓫꓱꓸ ꓤ ꓡ ꓪ꓾ ꓫꓱꓸ ꓤ ꓡ ꓡ꓿ ꓬꓰ-ꓢꓴ ꓠꓬ ꓡꓰ ꓐꓯ ꓙꓵꓽ ꓗ ꓟꓸ ꓒ ꓕꓱ ꓟ ꓔꓯ ꓠꓴ ꓥ ꓟꓲ ꓖꓳ ꓕꓲ ꓣꓳˍ ꓡꓰ ꓐꓰ ꓬꓲꓻ ꓙꓰ ꓕꓱ ꓐꓯ ꓖꓶꓳ꓿ ꓖꓳ ꓡꓱ ꓥ ꓟ ꓑꓶꓸ ꓓꓴ ꓢꓷꓸˍ ꓟ ꓕꓯꓽ ꓢꓲ ꓗꓪ ꓠꓬ ꓠ ꓡꓳꓹ ꓒꓵꓽ ꓛꓳˍ ꓟ ꓪ ꓜꓲ ꓒꓵꓽ꓿ ꓠꓴ ꓕꓲ ꓘꓶꓽ ꓢꓷꓸˍ ꓟꓲ ꓕꓲ ꓘꓶꓽ ꓠ ꓡꓳꓹ꓾ ꓕꓲ ꓘꓶꓽ ꓢꓷꓸˍ ꓟꓲ ꓕꓲ ꓘꓶꓽ ꓛꓳ ꓙꓰ꓿ ꓠꓲꓹ ꓟ ꓡꓶꓸ ꓗꓴˍ ꓟ ꓓꓵꓽ ꓙ ꓒꓳꓹ ꓬꓲꓼ ꓡ ꓗꓴˍ ꓟ ꓕꓱ ꓟ ꓓꓰꓽ ꓒꓵꓽ ꓥ ꓐꓯ ꓓꓴ ꓟ ꓫꓵꓽ ꓘꓶꓽ ꓟ ꓥꓳ꓿ ꓦꓲ ꓘꓶꓽ ꓕꓲ ꓘꓶꓽ ꓠꓲꓹ ꓢꓲ ꓠꓲꓹ ꓞꓰꓹ ꓢꓴ ꓬꓰ-ꓢꓴ ꓦꓵꓻ ꓡ ꓟ ꓦꓬꓼ ꓠꓬꓲ ꓗꓪ ꓠꓲꓹ ꓢꓲ ꓠꓲꓹ ꓞꓰꓹ ꓢꓴ ꓕꓱ ꓡꓱ ꓙꓳˍ ꓐꓷ꓿ ꓟ-ꓕꓲ 2 ꓕꓱ 3 ꓝꓲꓸ ꓗꓪ ꓩꓴ-ꓡꓲ ꓟꓬ ꓘꓶꓸ ꓠꓲꓹ ꓢꓲ ꓬꓴ-ꓔ ꓡ ꓞꓳ ꓞꓳ ꓪꓴꓽ ꓞꓳ ꓟ ꓥ ꓟꓬ ꓘꓶꓸ ꓠꓲꓹ ꓢꓲ ꓮꓸ ꓫꓵ ꓪꓴꓸ ꓠꓬꓲ ꓮꓸ ꓫꓵ ꓬꓴ-ꓔ ꓔꓯ ꓙꓵꓽ ꓢꓴ ꓕꓲ ꓣꓳ ꓓꓳ ꓡ ꓠꓹ ꓢꓲ ꓡ ꓬꓴ-ꓔ ꓗꓴꓷꓼ ꓗꓪ ꓥ ꓠꓴꓽ ꓠꓲꓹ ꓙꓵꓽ ꓔꓬ ꓥꓳ ꓡꓯ꓿ ꓩꓴ-ꓡꓲ ꓠꓲ ꓕꓱ ꓡꓱ ꓐꓯˍ ꓪ꓿ ꓞꓳ ꓪꓴꓽ ꓞꓳ ꓟ ꓐꓴ ꓥ ꓠꓴꓽ ꓡ ꓦ ꓡꓱ ꓢꓴ ꓗꓳꓸ ꓡꓳ ꓗꓪ ꓬꓲ ꓧꓪꓸ ꓒ ꓓꓻ ꓒ ꓥꓳ ꓡꓯ꓿ ꓮꓸ ꓫꓵ ꓥ ꓠꓴꓽ ꓔꓯ ꓢ ꓮꓽ ꓟ ꓡ ꓓꓴ ꓬꓰ ꓡ ꓐꓯ ꓓꓴ ꓟ ꓕꓱ ꓡꓱ ꓐꓯ ꓔꓬ ꓫꓬꓹ ꓐꓷ꓿ ꓖꓳ ꓠꓬꓲ ꓕꓱ ꓡꓱ ꓚꓲ ꓛꓬ ꓠꓲꓹ ꓢꓲꓽ ꓟ ꓠꓬ ꓮꓸ ꓫꓵ ꓪꓴꓸ ꓠꓬꓲ ꓥ ꓡ꓿ ꓥ ꓠꓴꓽ ꓡꓰ ꓓꓻ ꓡꓯ꓾ ꓠꓴ ꓮꓸ ꓫꓵ ꓓꓻ ꓡ꓿ ꓠꓲꓹ ꓢꓲꓽ ꓠꓲꓹ ꓞꓰꓻ ꓟ ꓬꓴ-ꓔ ꓡ ꓞꓳ ꓪ ꓔꓲ ꓛꓲ ꓡꓺꓳ ꓐꓯ ꓔ ꓠꓽ ꓗꓹ ꓛꓲ ꓓꓴ ꓠꓽ ꓟꓽ ꓥ ꓢꓲ ꓠꓲꓹ ꓟ ꓦꓶꓽ ꓟ ꓠꓬ ꓥ ꓠꓴꓽ ꓢꓷꓸ ꓡꓰ꓾ ꓥ ꓠꓴꓽ ꓢꓷꓸ ꓡꓰ꓾ ꓠꓴ ꓮꓸ ꓫꓵ ꓓꓻ ꓥ ꓠꓴꓽ ꓓꓯꓽ ꓢ ꓡꓳ ꓮꓽ ꓟ ꓓꓻ ꓢ ꓐꓯ ꓘꓶꓽ ꓘꓹ ꓠꓲꓹ ꓘꓹ ꓟ ꓬꓲ ꓪꓽ ꓠꓯꓸꓼ ꓗꓪ ꓐꓲ ꓞꓹ ꓟ ꓩꓴ-ꓡꓲ ꓠꓯꓸꓼ ꓗꓪ ꓬꓴ-ꓔ ꓡ ꓞꓳ ꓠꓯꓸꓼ ꓗꓪ ꓙꓵꓽ ꓗ ꓒ ꓐꓴ ꓠꓯꓸꓼ ꓗꓪ ꓘꓶꓽ ꓘꓹ ꓠꓲꓹ ꓘꓹ ꓟ ꓐꓲ ꓞꓹ ꓪ꓿ ꓖꓳ ꓡꓱ ꓥ ꓟ ꓑꓶꓸ ꓓꓴ ꓬꓰ-ꓢꓴ ꓔꓯ ꓟꓳꓻ ꓪ ꓟꓽ ꓓ꓾ ꓬꓰ-ꓢꓴ ꓐꓰ ꓧꓳꓹ ꓡꓰ ꓟꓽ ꓓ꓿ ꓬ-ꓗꓴ ꓡꓲ ꓕꓱ 6 ꓝꓲꓸ ꓗꓪ ꓡꓳꓸ ꓠꓬ ꓕꓯ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓲ ꓙ ꓣꓳꓽ ꓢꓴ ꓔꓯ ꓛꓵꓽ ꓔꓴˍ ꓥ꓿ ꓠꓲꓹ ꓢꓲꓽ ꓠꓲꓹ ꓞꓰꓻˍ ꓟ ꓠꓬ ꓘꓶꓽ ꓘꓹ ꓠꓲꓹ ꓘꓹ ꓟ ꓑꓶꓸ ꓓꓴ ꓠꓲꓹ ꓢꓲꓽ ꓠ ꓗꓷ ꓡꓰ ꓓꓴ ꓟ ꓥ ꓪ꓿ ꓗꓴꓸ ꓟ ꓕꓲ ꓟ ꓠꓲꓹ ꓫꓸ ꓟꓬ ꓐꓲ ꓓꓳ ꓢꓴ ꓕꓲ ꓩꓴꓸ ꓙꓳˍ ꓡꓳ꓿ ꓟ-ꓕꓲ 2 ꓕꓱ 18 ꓝꓲꓸ ꓗꓪ ꓣ-ꓟ ꓡꓳ ꓒꓱ ꓗꓪ ꓠꓬ ꓥꓴ ꓢꓯꓼ ꓑ ꓙꓽˍ ꓡꓳ꓿ ꓡ ꓚꓰꓼ ꓠꓬ ꓬꓲ ꓤ ꓠꓱ ꓫꓵꓽ ꓢꓲ ꓥꓴˍ ꓟ ꓡꓰ ꓐꓰ ꓮꓸ ꓘꓶꓸ ꓥꓴ ꓠꓴ ꓪꓽ ꓙꓳ ꓠꓬꓲꓽ ꓘꓳꓽ ꓟ ꓮꓸ ꓐꓲ ꓢꓰꓼ ꓪꓴ ꓡ ꓕꓽ ꓠꓽ ꓕꓲ ꓦꓲ ꓟ ꓠꓯꓸꓼ ꓗꓪ ꓠꓬꓲꓽ ꓣꓳ ꓡꓰ ꓮ ꓠꓬ ꓢꓰꓼ ꓪ ꓡꓰ ꓡꓰ ꓟꓽ ꓢꓷ꓿ ꓕꓲ ꓘꓳꓽ ꓕꓲ ꓣꓳ ꓦꓵ꓾ ꓕꓲ ꓘꓳꓽ ꓐꓶꓽ ꓢꓲ ꓕꓲ ꓣꓳ ꓦꓵ ꓮꓽ ꓢꓳ ꓖꓶ ꓠꓲ ꓳꓸ ꓟ ꓖꓴ ꓢꓰꓼ ꓩꓴ ꓡ ꓥꓳ ꓡꓯ꓾ ꓠꓬꓲꓽ ꓣꓳ ꓢꓰꓼ ꓩꓴ ꓡ ꓥꓳ ꓡꓯ꓾ ꓬꓲ ꓜꓱꓽ ꓦꓵ ꓡ ꓐꓷ ꓖꓶ ꓠꓬꓲꓽ ꓣꓳ ꓢꓰꓼ ꓩꓴ ꓡ ꓥꓳ ꓡꓯ꓿ ꓞꓳ ꓑ ꓤ ꓦꓵ ꓡ ꓕ ꓑꓳꓸ ꓠꓽ ꓠꓬꓲꓽ ꓘꓳꓽ ꓟ ꓮꓸ ꓐꓲ ꓢꓰꓼ ꓩꓴ ꓡ ꓤ ꓐꓱ-ꓡꓱ-ꓦꓱ ꓕꓲ ꓡꓳ ꓒꓱ ꓡꓱꓸꓼ ꓠꓽ ꓥꓴ ꓢꓯꓼ ꓮꓸ ꓛꓬꓹ ꓙꓱ ꓢꓯꓼ ꓓꓰꓽ ꓐꓲ ꓡꓰ ꓖꓴ ꓪ꓿ ꓠꓲꓹ ꓫꓸ ꓟꓬ ꓐꓲ ꓓꓳ ꓢꓴ ꓮꓸ ꓫꓵ ꓪꓴꓸ ꓠꓬ ꓥ ꓡ ꓕꓱ ꓟ ꓠꓬ ꓐꓯ ꓠꓲꓹ ꓫꓸ ꓟ ꓠꓬ ꓬꓳ-ꓦ ꓕꓳ ꓶ 3 ꓕꓱ 36 ꓝꓲꓸ ꓗꓪ ꓬꓰ-ꓢꓴ ꓙꓳˍ ꓠꓬ ꓢꓯꓼ ꓟꓬ ꓙꓳ꓾ ꓬꓰ-ꓢꓴ ꓟꓽ ꓙꓳˍ ꓠꓬ ꓐꓯ ꓟꓴ ꓙꓳ꓿ ꓐꓱ-ꓡꓱ-ꓦꓱ ꓢꓴ ꓬꓰ-ꓢꓴ ꓔꓯ ꓟꓽ ꓘꓳ ꓣꓴ꓾ ꓬꓰ-ꓢꓴ ꓐꓱ ꓶ ꓔꓬ ꓖꓴ ꓟꓽ ꓙꓳ꓾ ꓙꓱꓽ ꓤ ꓦꓲ ꓗꓪ ꓦꓵꓻ ꓡ꓿ ꓪꓴꓸ ꓡꓰ ꓟ ꓠꓲ ꓔꓯꓹ ꓟꓽ ꓢꓷꓸ ꓣꓳ ꓖꓶ ꓙꓲ ꓚꓲ ꓚꓲ ꓚ ꓟꓽ ꓪ ꓐꓯ ꓞꓷꓹ ꓟꓽ ꓙꓲ꓿ ꓖꓳ ꓡꓱ ꓠꓬꓲ ꓐꓱ-ꓡꓱ-ꓦꓱ ꓗꓪ ꓠꓬ ꓤ ꓠꓱ ꓮ ꓐꓲ ꓤ ꓠꓬꓲ ꓘꓳ ꓟ ꓙꓵꓻ ꓡꓱꓸ ꓠꓬ ꓪꓴꓸ ꓕꓲ ꓠꓬꓲ ꓗꓪ ꓮ ꓠꓬꓲ ꓔꓴ ꓢꓰꓼ ꓩꓴ ꓓꓴ ꓟ ꓣꓳ ꓢꓷꓸ ꓖꓴ ꓟꓽ ꓓ꓿ ꓖꓳ ꓕꓯ ꓠꓽ ꓤ ꓠꓱ ꓤ ꓠꓱ ꓗꓽ ꓠꓯ ꓞꓲꓼ ꓟꓽ ꓙꓳ꓾ ꓕꓸ ꓟꓽ ꓓꓴ ꓟꓽ ꓙꓳ꓾ ꓮꓸ ꓫꓵ ꓬꓰ ꓓꓴ ꓟꓽ ꓙꓳ꓾ ꓮ ꓡꓲ ꓓꓳ ꓡ ꓖꓳ ꓡꓱ ꓦꓵꓻ ꓒꓵꓹ ꓠꓬꓹ ꓟ ꓓꓰꓽ ꓔꓳ ꓫꓵꓽ ꓥꓳ ꓙ ꓠꓲ ꓮ ꓠꓬꓲ ꓛꓲ ꓕꓲ ꓒꓵꓹ ꓢꓰꓼ ꓩꓴ ꓟ ꓣꓳ ꓢꓷꓸ ꓖꓴ ꓟꓽ ꓓ꓿ ꓬꓲꓼ ꓤ ꓠꓬꓲ ꓤ ꓐꓴ ꓕꓱ ꓟ ꓠꓬ ꓠꓲꓹ ꓫꓸ ꓟꓬ ꓐꓲ ꓓꓳ ꓟ ꓮꓸ ꓫꓵ ꓪꓴꓸ ꓠꓬꓲ ꓥ ꓡ꓿ ꓮ ꓟꓶ ꓣꓳ ꓐꓱ ꓶ ꓥ ꓟꓲ ꓬꓰ-ꓢꓴ ꓠꓴ ꓔꓯ ꓬꓰ-ꓢꓴ ꓐꓰ ꓠꓴ ꓧꓳꓹ ꓡꓯꓽ ꓧꓪ ꓠꓬ ꓢꓯꓼ ꓟꓬ ꓙꓳˍ ꓥꓳ꓿ ꓬꓰ-ꓢꓴ ꓔꓯ ꓠꓴ ꓗ ꓠꓯ ꓔꓶ ꓧꓪ ꓥꓳ ꓐꓯ ꓠꓬ ꓛꓬꓼ ꓟꓵˍ ꓔꓳꓸ ꓙꓳˍ ꓥꓳ꓿ ꓕꓲ ꓡꓯꓼ ꓙꓳˍ ꓥꓳ꓿ ꓬꓰ-ꓢꓴ ꓙꓳ ꓠꓬ ꓢꓯꓼ ꓟꓬ꓾ ꓬꓰ-ꓢꓴ ꓟꓽ ꓙꓳ ꓠꓬ ꓛꓬꓼ ꓟꓵ꓿ ꓕꓱ ꓟ ꓔꓯ ꓡꓲꓹ ꓗꓷ ꓟꓽ ꓓ꓿ ꓙ ꓖꓴ ꓠꓬ ꓢ ꓚꓱꓹ ꓟꓽ ꓙꓳ꓾ ꓠꓬꓲꓽ ꓚꓱꓹ ꓓꓰꓽ ꓙꓳˍ ꓥꓳ ꓐꓯˍ ꓟ ꓔꓯ ꓕꓽ ꓟꓲ ꓡꓰ ꓝꓲ꓿ ꓣꓳ ꓠꓬ ꓠꓲꓹ ꓫꓸ ꓟ ꓟꓬ ꓐꓲ ꓟꓽ ꓓꓳ ꓠꓹ ꓟ ꓐꓱ ꓶ ꓟ ꓬꓰ-ꓢꓴ ꓔꓯ ꓮꓽ ꓘꓶꓸ ꓪꓽ ꓡꓯꓽ ꓘꓳ ꓡꓯ꓾ ꓮꓽ ꓘꓶꓸ ꓧꓳꓹ ꓡꓯꓽ ꓘꓳ ꓡꓯ ꓐꓯ ꓠꓴ ꓟ ꓔꓯ ꓢꓲ ꓢꓯꓼ ꓖꓶˍ ꓥꓳ꓿ ꓠꓬꓲꓸ ꓟꓲ ꓑꓮꓲ ꓗꓪ ꓬꓰˍ ꓟ ꓥ ꓟꓲ ꓬꓰ-ꓢꓴ ꓔꓯ ꓪꓽ ꓡꓯꓽ ꓘꓳˍ ꓗꓪ ꓠꓲ ꓬꓰˍ ꓥꓳ꓿ ꓠꓬꓲꓸ ꓟꓲ ꓮꓸ ꓫꓵ ꓮꓸ ꓫꓵ ꓟꓴꓽ ꓖꓪꓽ ꓖꓪ ꓥ ꓟꓲ ꓢꓲ ꓒꓽ ꓬꓰ-ꓢꓴ ꓠꓲ ꓥꓪ ꓔꓯ ꓚꓬꓴ ꓙ ꓡ ꓠꓬꓲ ꓫꓸ ꓟꓳ꓾ ꓬꓰ-ꓢꓴ ꓪꓴꓸ ꓠꓬꓲ ꓥꓪ ꓔꓯ ꓧꓪꓸ ꓧꓪ ꓢꓯꓸ ꓔꓯ ꓝꓸ ꓠꓬꓲ ꓫꓸ ꓟꓳ꓾ ꓬꓲ ꓔꓯ ꓪꓴꓸ ꓡꓰ ꓓꓵꓽ ꓙꓽ ꓢꓲ ꓟꓴꓽ ꓖꓪꓽ ꓖꓪ ꓕꓯ ꓠꓬ ꓬꓰ-ꓢꓴˍ ꓐꓰ ꓪꓽ ꓡꓰˍ ꓟ ꓥ ꓪ꓿ ꓞꓲ ꓘꓶꓽ ꓕꓲ ꓘꓶꓽ ꓗꓪ ꓠꓬ ꓢꓲ ꓒꓽ ꓚꓳ ꓟ ꓢꓲ ꓒꓽ ꓔꓯ ꓜꓱꓽ ꓙ ꓢꓴ ꓬꓲ ꓚꓳ ꓟ ꓔꓬ ꓪ ꓐꓯˍ ꓡꓳ꓿ ꓡꓴꓽ ꓘꓹ 1 ꓕꓱ 37 ꓝꓲꓸ ꓗꓪ ꓟ-ꓡꓲ ꓠꓬ ꓥꓪ ꓠꓬ ꓢꓲ ꓒꓽ ꓬꓲ ꓚꓳ ꓟ ꓟ ꓥ ꓠꓬꓲ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓰ ꓟꓴꓽ ꓗꓪ ꓝꓲ ꓓꓴ ꓔꓯ ꓕꓱ ꓡꓱ ꓒꓳꓹ ꓖꓶ ꓗꓷꓳ꓿ ꓖꓳ ꓡꓱ ꓠꓬꓲ ꓚꓳ ꓟ ꓚꓳ ꓟ ꓐꓯˍ ꓟ ꓠꓬ ꓮꓸ ꓫꓵ ꓬꓰ ꓐꓯ ꓖꓳ ꓫꓵ ꓬꓰˍ ꓟ ꓠꓯꓸ ꓗꓹ ꓦꓲ ꓢꓲꓽ ꓐꓯ ꓦꓲ ꓢꓲ꓾ ꓡꓴ ꓗꓶꓸ ꓞꓲꓽ ꓐꓯ ꓞꓲ꓾ ꓮꓸ ꓫꓵ ꓢꓲ ꓛꓬ ꓖꓳ ꓐꓯ ꓖꓳ꓾ ꓦꓲ ꓐꓽ ꓗꓪ ꓡꓰ ꓬꓰ ꓐꓯ ꓐꓯ ꓞꓲꓽ ꓞꓲꓽ ꓐꓯ ꓞꓲ ꓦ ꓝꓲꓸ ꓔ ꓑꓳꓸ ꓬꓰˍ ꓟ ꓳꓸ ꓟ ꓠꓬ ꓚꓳ ꓟ꓿ ꓞꓳ ꓑ ꓙꓽ ꓥꓳ ꓐꓯ ꓠꓬ ꓚꓳ ꓑ ꓚꓳ ꓑ ꓚꓳ ꓟ ꓐꓯˍ ꓟ ꓠꓬ ꓕꓲ ꓘꓶꓽ ꓐꓯ ꓡ ꓕꓽ ꓮꓽ ꓙꓵ ꓬꓰ ꓠ ꓔꓳꓸ ꓣꓳ ꓥꓳ ꓟ ꓮꓽ ꓙꓵ ꓡꓰ ꓬꓰ ꓠ ꓔ ꓟ ꓪꓴ-ꓢ ꓐꓯ ꓘꓶ ꓔꓯ ꓠ ꓠꓹ ꓢꓴ ꓟ-ꓡꓲ ꓠꓬ ꓪꓴ-ꓢ ꓬꓲ ꓚꓳ ꓟ꓾ ꓬꓲ ꓚꓳ ꓟ ꓥ ꓟ ꓑꓶꓸ ꓓꓴ ꓞꓳ ꓑ ꓤ ꓟꓽ ꓙꓳˍ ꓥ ꓟꓲ꓾ ꓠꓴ ꓦꓲ ꓢꓲ ꓒꓽ ꓟꓽ ꓙꓳˍ ꓥ ꓟꓲ꓾ ꓜꓽ ꓟꓶ ꓜꓽ ꓕꓲ ꓣꓳ ꓦꓵꓻ ꓡ ꓥꓳ ꓐꓯ ꓕꓽ ꓥ ꓡꓯꓼ ꓐꓯ ꓗꓷ ꓓꓴ ꓟ ꓠꓬ ꓟ-ꓡꓲ ꓠꓬ ꓪꓴ-ꓢ ꓚꓳ ꓟ ꓥ ꓠꓬꓲ ꓠꓴ ꓐꓯˍ ꓟ ꓡꓰ ꓐꓰ ꓥꓪ ꓘꓳ ꓓꓱꓽ ꓗꓪ ꓒꓬꓱꓼ ꓡ ꓝꓲ ꓙꓳ ꓥ ꓪ꓿ ꓕꓳ ꓟ ꓠꓬ ꓚꓳ ꓟ ꓐꓯˍ ꓟ ꓕꓱ ꓡꓱ ꓔꓳꓸ ꓫꓬꓹ ꓐꓷ꓿ ꓠꓬꓲꓸ ꓟꓲ ꓣꓳ ꓥ ꓟꓲ ꓪꓴ-ꓢ ꓬꓲ ꓐꓯ ꓘꓶ ꓣꓳ ꓑ ꓙꓽˍ ꓕꓯ ꓕꓱ ꓟ ꓮꓽ ꓙꓽ ꓢꓲ ꓠꓲꓽ ꓟ ꓡꓶꓸ ꓓꓴ ꓥ꓾ ꓮꓽ ꓙꓽ ꓢꓲ ꓫꓬꓹ ꓔꓱꓹ ꓓꓴ ꓥ꓾ ꓠꓴ ꓕꓽ ꓐꓯ ꓡꓯꓼ ꓫꓵ ꓠꓲꓹ ꓟ ꓡꓶꓸ ꓑ ꓙꓽ ꓔ ꓑꓳꓸ ꓠꓲꓹ ꓟ ꓬꓲ ꓫꓵꓹ ꓙꓵꓽ ꓕꓱ ꓥꓳꓽ ꓡꓰ ꓔ ꓑꓳꓸ ꓐꓯ ꓥꓳꓽ ꓡꓰ ꓔ ꓑꓳꓸ ꓛꓳꓽ ꓒꓯꓹ ꓔꓯ ꓥ ꓮꓸ ꓫꓵ ꓔꓯ ꓥ ꓠꓲꓹ ꓟ ꓫꓸ ꓖꓴ ꓙꓳˍ ꓟ ꓠꓴ ꓢꓷꓸ ꓡꓰ ꓡꓯ ꓠꓲꓹ ꓞ ꓥꓳꓽ ꓡꓰ ꓪ ꓟꓽ ꓜꓳꓽ ꓡꓰ ꓪ ꓖꓽ ꓖꓶ ꓡꓯ ꓕꓱ ꓡꓱ ꓐꓯ ꓗꓴꓸ ꓝꓲ꓿ ꓕꓳ ꓟ ꓠꓬ ꓚꓳ ꓟ ꓬꓲ ꓡꓲꓽ ꓠꓬ ꓪꓴ-ꓢ ꓡꓰ ꓐꓯ ꓠꓬ ꓖꓳ ꓡꓱ ꓠ ꓠꓹ ꓔ ꓟ ꓠꓲꓹ ꓟ ꓪꓴ-ꓢ ꓕꓳ ꓶ ꓗꓪ ꓙꓳˍ ꓟ ꓡꓰ ꓐꓰ ꓠ ꓡꓳꓹ ꓒꓵꓽ ꓛꓳˍ ꓟ ꓠꓬ ꓪꓴ-ꓢ ꓚꓳ ꓟ ꓥꓳ꓿ ꓟ-ꓡꓲ ꓖꓳ ꓓꓱ ꓗꓪ ꓠꓬ ꓦ-ꓐ-ꓗꓴ ꓟ ꓔꓬ ꓡꓳ꓿ ꓪꓴꓸ ꓔ ꓟ-ꓡꓲ ꓖꓳ ꓓꓱ ꓗꓪ ꓦ-ꓐ-ꓗꓴ ꓟ ꓔꓬ ꓡ ꓕꓽ ꓬꓰ-ꓢꓴ ꓠꓬ 30 ꓘꓳꓼ ꓗꓪ ꓛꓲ ꓠꓬ ꓟ-ꓡꓲ ꓦꓲ ꓗꓪ ꓔꓬ ꓥ꓿ ꓕꓱ ꓡꓱ ꓔꓬ ꓢꓲ ꓠꓲ ꓬꓲ ꓐꓹ ꓐ ꓬꓳ-ꓢꓷ ꓔ ꓔꓲ ꓟꓬꓱꓽ ꓬꓰ ꓙ ꓠ ꓔ ꓮ ꓡꓲ ꓬꓰ ꓙ ꓠ ꓔ ꓖꓳ ꓡꓱ ꓔꓲ ꓠꓲ ꓬꓰ ꓙ ꓔꓬ ꓥꓳ꓿ 30 ꓘꓳꓼ ꓐꓲ ꓡ ꓗꓸ ꓠꓯꓸ ꓢꓲ ꓠꓲ ꓶꓼ ꓓꓳ ꓫꓱꓹ ꓓꓳ 3 ꓘꓳꓼ ꓥ ꓠꓬ 3 ꓘꓳꓼ ꓐꓶꓽ ꓖ ꓡꓯꓼ ꓖ ꓙꓵ ꓪꓴ-ꓢ ꓟꓲꓽ ꓬꓰ ꓓꓴ ꓟ ꓥ ꓪ꓿ ꓖꓳ ꓡꓱ ꓥ ꓟ ꓑꓶꓸ ꓓꓴ ꓣꓳ ꓥ ꓟꓲ ꓠ ꓡꓳꓹ ꓒꓵꓽ ꓛꓳˍ ꓟ ꓠꓲꓹ ꓟ ꓠꓯꓸꓼ ꓗꓪ ꓢꓯꓼ ꓕꓵꓼ ꓓꓴ ꓬꓰ ꓡꓯ ꓥ ꓪ꓿ ꓖꓳ ꓕꓲ ꓦꓬꓼ ꓠꓬꓲ ꓖꓳ ꓟ ꓗꓪ ꓔꓱꓹ ꓜꓳꓽ ꓢꓴ ꓙꓳˍ ꓡꓳ꓿ ꓔꓱꓹ ꓜꓳꓽ ꓢꓴ ꓕꓲ ꓩꓴꓸ ꓙꓳˍ ꓟ ꓠꓬ ꓮꓸ ꓫꓵ ꓥ ꓡ꓿ ꓔꓱꓹ ꓜꓳꓽ ꓢꓴ ꓕꓱ ꓟ ꓠꓬ ꓟ-ꓕꓲ 1 ꓕꓱ 19 ꓝꓲꓸ ꓗꓪ ꓬꓳ-ꓢꓷ ꓠꓬ ꓔꓱꓹ ꓜꓳꓽ ꓢꓴ ꓥ ꓟ ꓑꓶꓸ ꓓꓴ ꓟ-ꓡꓲ ꓔꓯ ꓞꓳ ꓜꓴꓻ ꓟꓲꓽ ꓙꓬ ꓗꓪ ꓫꓸ ꓔꓳ ꓡꓰ ꓝꓲ ꓠꓲꓹ ꓟꓽ ꓫꓸ꓿ ꓬꓳ-ꓢꓷ ꓠꓯꓸꓼ ꓗꓪ ꓠꓲꓹ ꓟ ꓙꓲˍ ꓟ ꓠꓬ ꓟ-ꓡꓲ ꓐꓱ ꓶ ꓟꓽ ꓠ ꓡꓰ ꓠꓹ ꓟ ꓐꓱ꓾ ꓬꓲ ꓟꓲ ꓓꓳꓽ ꓟꓽ ꓒꓲꓹ ꓠꓹ ꓟ ꓐꓱ꓾ ꓢꓴ ꓐꓱ ꓶ ꓓꓵꓽ ꓙꓽ ꓙ ꓗꓴˍ ꓟ ꓠꓲꓹ ꓟ ꓬꓳ-ꓢꓷ ꓠꓯꓸꓼ ꓗꓪ ꓔꓱꓹ ꓜꓳꓽˍ ꓟ ꓙꓳˍ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓠꓬꓲ ꓤ ꓠꓬꓲ ꓟ ꓮ ꓡꓲ ꓕꓲ ꓣꓳ ꓐꓱ ꓶ ꓥ ꓟꓲ ꓬꓲ ꓔꓯ ꓟꓽ ꓠ ꓡꓰ ꓠꓹ ꓟ ꓐꓱ ꓶ꓾ ꓢꓴ ꓡꓰ ꓐꓯ ꓡꓰ ꓟ ꓔꓯ ꓑꓲꓸ ꓡꓯꓽ ꓘꓳ ꓠꓹ ꓟ ꓐꓱ ꓶ꓾ ꓬꓲ ꓡꓰ ꓟꓽ ꓥ ꓠꓹ ꓟꓽ ꓢꓷꓸ ꓔ ꓡꓯꓼ ꓐꓰ ꓢꓲ ꓕꓱ ꓡꓱ ꓫꓬꓹ ꓑꓲꓸ ꓠꓹ ꓟ ꓐꓱ ꓶ ꓟ ꓬꓲ ꓠꓻ ꓓꓴ ꓟꓳꓻ ꓡ ꓕꓯ ꓗꓷ ꓠꓴ ꓠꓻ ꓓꓴ ꓟꓳꓻ ꓡ ꓓꓴ ꓠꓲꓽ ꓢ ꓮꓽ ꓚꓵ ꓑꓲꓸ ꓮꓽ ꓚꓵ ꓑꓲꓸ ꓑꓲꓸ ꓙ ꓧꓳꓽ ꓠꓽ ꓔ ꓟ ꓥꓳ꓿ ꓟꓽ ꓢꓲ ꓟꓽ ꓠꓻ ꓗꓷ ꓮ ꓔꓯ ꓠꓻ ꓗꓷ ꓮ ꓠꓽ ꓙꓲ ꓙꓲ ꓠꓻ ꓐꓳ ꓡ ꓐꓰ ꓕꓲ ꓪꓴꓽ ꓕꓲ ꓪꓴꓽ ꓥ ꓧꓽ ꓩꓴ ꓕꓽ ꓟꓲ ꓓꓳꓽ ꓮꓽ ꓙꓵ ꓒꓲꓼ ꓖꓴ ꓪ꓿ ꓖꓳ ꓡꓱ ꓠꓬꓲ ꓣꓳ ꓢ ꓤ ꓢ ꓟ ꓐꓴ ꓣꓳ ꓛꓳꓽ ꓒꓯꓹ ꓛꓳ ꓤ ꓐꓴ ꓥ ꓟꓲ ꓟꓲ ꓓꓳꓽ ꓒꓲꓼ ꓠ ꓔꓳꓸ ꓫꓵꓽ ꓪꓴ-ꓢ ꓙ ꓖꓴ ꓫꓱꓽ ꓥꓳꓽ ꓙꓱ ꓫꓵꓽ ꓟꓳꓻ ꓕꓽ ꓠꓴ ꓡꓰ ꓬꓰ ꓠ ꓔ ꓟꓽ ꓪꓴꓸ ꓠꓴ ꓡꓰ ꓖꓰ ꓢꓲ ꓠꓲ ꓪꓴꓸ ꓡꓰ ꓬꓰ ꓓꓴ ꓟ ꓕꓲ ꓗ ꓡ ꓚꓬ ꓮ ꓟꓶ ꓦꓬꓼ ꓕꓲ ꓡꓰ ꓗ ꓡ ꓥ ꓟꓽ ꓜꓳꓽ ꓠꓲꓽ ꓞ ꓠꓲꓽ ꓟ ꓡꓶꓸ ꓠꓲꓽ ꓟ ꓡꓶꓸ ꓕꓲ ꓡꓰ ꓐꓯ ꓖꓶ ꓪꓴꓸ ꓡꓰ ꓫꓬꓼ ꓑꓲꓸ ꓖꓶ ꓡꓯꓽ ꓘꓳ꓿ ꓟꓽ ꓣꓳ ꓖꓪ ꓚ ꓠꓲ ꓠꓬꓲ ꓚ ꓠꓲ ꓘꓹ ꓖꓴ ꓚ ꓠꓲ ꓘꓹ ꓓꓳ ꓚ ꓠꓲ ꓚ ꓔꓬ ꓥꓳ ꓐꓯ ꓠꓬ ꓫꓬꓼ ꓑꓲꓸ ꓢꓴ ꓟꓽ ꓒꓬꓱꓼ ꓡ꓿ ꓬꓳ-ꓢꓷ ꓠꓽ ꓟ-ꓡꓲ ꓟꓲ ꓓꓳꓽ ꓟꓽ ꓠ ꓡꓰ ꓠꓹ ꓟ ꓐꓱ ꓮꓽ ꓘꓶꓸ ꓕꓱ ꓡꓱ ꓕꓱ ꓙ ꓖꓴ ꓫꓵꓽ ꓠꓲꓹ ꓟ ꓙꓳˍ ꓐꓷ꓿ ꓣꓳ ꓥ ꓟꓲ ꓕꓱ ꓡꓱ ꓙꓳ ꓠ ꓔ ꓥ ꓐꓯ ꓓꓴ ꓟ ꓥ ꓪ꓿ ꓦꓬꓼ ꓠꓬꓲ ꓖꓳ ꓟ ꓗꓪ ꓠꓲꓹ ꓒꓵꓽ ꓠꓲꓹ ꓡꓱ ꓢꓴ ꓢꓲꓹ ꓟꓲ ꓡꓴꓽ ꓘꓹ 2 ꓕꓱ 25 ꓝꓲꓸ ꓗꓪ ꓞꓳ ꓟꓳꓽ ꓒ ꓢꓲꓹ ꓟꓲ ꓔꓬ ꓪꓴꓸ ꓔꓯ ꓠꓬ ꓟꓷꓽ ꓠꓷꓹ ꓝꓸ ꓕꓳ ꓶ ꓔꓯ ꓬꓲ ꓢꓷꓸ ꓔ ꓟꓲ-ꓢ-ꓬ ꓡ ꓥꓳ ꓐꓰ ꓬꓲ ꓢꓷꓸ ꓔ꓿ ꓢꓲꓽ ꓫꓬ ꓟ ꓬꓲ ꓠꓯꓸꓼ ꓗꓪ ꓬꓲꓼ ꓠꓬꓲꓸ ꓖꓶ ꓢꓲ ꓠꓬꓲꓸ ꓟꓲ ꓠꓽ ꓟꓷꓽ ꓠꓷꓹ ꓝꓸ ꓢꓴ ꓠꓲ ꓐꓯˍ ꓟ ꓬꓲ-ꓢ-ꓬ ꓠꓲ ꓐꓯˍ ꓟ ꓤ ꓟꓶ ꓡꓯꓸ ꓛꓲ ꓗꓪ ꓚꓳꓸ ꓠꓲ ꓤ ꓕꓲ ꓣꓳ ꓦꓵꓻ ꓡ ꓥꓳ ꓐꓯˍ ꓟ ꓡ ꓡꓳꓹ ꓟ ꓥ ꓡꓳꓹ ꓟ ꓠꓲꓽ ꓞ ꓟ ꓐꓯ ꓠꓴ ꓟ ꓟ-ꓡꓲ ꓐꓰ ꓬꓳ-ꓢꓷ ꓤ ꓡꓱ ꓔꓯ ꓶꓸˍ ꓟ ꓗ ꓫꓵ ꓬꓰ ꓠꓹ ꓟ ꓙꓰˍ ꓕꓽ ꓪꓴꓸ ꓡꓰ ꓬꓲꓼ ꓠꓬꓲꓸ ꓖꓶ ꓕꓽ ꓢꓲꓹ ꓟꓲ ꓟ ꓪꓴꓸ ꓗꓪ ꓦꓴ ꓠꓬꓹ ꓪ꓿ ꓕꓱ ꓡꓱ ꓔꓯꓹ ꓟꓶ ꓡꓰ ꓕꓽ ꓡꓰ ꓐꓯˍ ꓮ ꓠꓴ ꓙ ꓟꓳ ꓘꓶꓽ ꓙꓳˍ ꓟ ꓬꓲ-ꓢꓷ-ꓡꓰ ꓐꓴ ꓔꓯ ꓚꓬꓴ ꓙ ꓠꓹ ꓟ ꓞꓳ ꓤ ꓪꓽ ꓤ ꓔꓯ ꓚꓬꓴ ꓙ ꓠꓹ ꓟ ꓠꓴ ꓤ ꓟ ꓥꓪ ꓠꓴ ꓔꓯꓹ ꓟꓶ ꓡꓰ ꓪ꓿ ꓮ ꓟꓶ ꓠꓽ ꓫꓵꓻ ꓖꓶ ꓠꓬ ꓢꓲꓽ ꓟꓲ ꓓꓽ ꓪ ꓢꓲ ꓒꓽ ꓧꓪꓸ ꓧꓪ ꓧꓳꓽ ꓖꓰ ꓡꓯ ꓕꓲ ꓐꓱ ꓥ꓿ ꓕꓯ ꓡꓰ ꓔ ꓐꓷ ꓢꓲꓽ ꓟꓲ ꓕꓲ ꓡꓰ ꓔ ꓥ꓿ ꓮ ꓕꓽ ꓤ ꓟꓶ ꓡꓯꓸ ꓟꓳꓼ ꓕꓲ ꓟ ꓙꓳˍ ꓢꓲꓽ ꓥ꓿ ꓬꓹ-ꓠ ꓐꓯˍ ꓟ ꓬꓹ-ꓠ ꓕꓱ ꓟ ꓥ ꓟꓲ ꓦꓲ ꓠꓽ ꓧꓪ ꓗꓷ ꓗꓷ ꓠꓲ ꓟꓶꓽ ꓛꓵꓽ ꓟ ꓓꓳ ꓞꓹ ꓢꓲ ꓠꓲ ꓟꓳꓼ ꓡꓳ ꓢ ꓘꓪ ꓪꓴ-ꓢ ꓢꓲꓽ ꓫꓬ ꓦꓲ ꓗꓪ ꓣꓱꓽ ꓙ ꓔꓬ ꓟ ꓬꓹ-ꓠ ꓕꓲ ꓣꓳ ꓙꓳˍ ꓥ ꓐꓰ ꓡꓴꓽ ꓘꓹ 2 ꓕꓱ 37 ꓝꓲꓸ ꓗꓪ ꓐꓳ ꓔꓳ꓿ ꓖꓳ ꓟ ꓥ ꓟꓲ ꓟꓳꓻ ꓡꓰ ꓪ꓿ ꓟꓳꓻ ꓡꓰ ꓢꓲ ꓠꓲ ꓕꓱ ꓡꓰ ꓔꓯꓹ ꓤ ꓢꓲ ꓠꓲ ꓬꓲ-ꓢꓷ-ꓡꓰ ꓔꓯ ꓚꓬꓴ ꓙ ꓢꓴ꓾ ꓞꓳ ꓤ ꓪꓽ ꓤ ꓔꓯ ꓚꓬꓴ ꓙ ꓢꓴ ꓥ ꓪ꓿ ꓟ-ꓡꓲꓳ꓾ ꓤ ꓠꓱ ꓕꓱ ꓟ ꓑꓶꓸ ꓓꓴ ꓠꓴ ꓔꓯ ꓥ ꓟꓲ ꓮꓸ ꓕꓽ ꓛꓱꓹ ꓗꓸ ꓟ ꓡꓰ ꓐꓰ ꓗꓷ ꓡꓰˍ ꓥꓳ ꓟ꓿ ꓪꓴꓸ ꓡꓰ ꓐꓯ ꓩꓴ ꓡꓳ ꓟ꓿ ꓪꓴꓸ ꓡꓰ ꓥ ꓟ ꓑꓶꓸ ꓓꓴ ꓠꓲꓹ ꓒꓵꓽ ꓠꓲꓹ ꓡꓱ ꓢꓴ ꓠꓬ ꓬꓰ-ꓢꓴˍ ꓐꓰ ꓧꓳꓹ ꓡꓰ ꓓ꓾ ꓬꓰ-ꓢꓴ ꓔꓯ ꓔꓯꓹ ꓪ ꓓ ꓕꓱ ꓟ ꓥ ꓪ꓿ ꓢꓲ-ꓟꓲˍ ꓐꓰ ꓬꓹ-ꓠ ꓐꓴ ꓥ ꓟꓲ ꓠꓲꓹ ꓒꓵꓽ ꓠꓲꓹ ꓡꓱ ꓢꓴ ꓥ ꓐꓷ ꓐꓯˍ ꓟ ꓔꓯ ꓕꓽ ꓟꓲ ꓡꓰ ꓝꓲ꓿ ꓞꓲ ꓢ꓾ ꓞꓲ ꓢ ꓘꓶꓽ ꓕꓲ ꓘꓶꓽ ꓗꓪ ꓠꓬ ꓤ ꓟꓴ ꓢꓲ ꓛꓰꓹ ꓙꓰˍ ꓢꓴ ꓕꓲ ꓩꓴꓸ ꓙꓳˍ ꓢ ꓐꓷ꓿ ꓟ-ꓕꓲ 2 ꓕꓱ 15 ꓝꓲꓸ ꓗꓪ ꓟꓴꓽ ꓗꓪ ꓝꓲ ꓓꓴ ꓡꓰ ꓬꓳ-ꓢꓷ ꓔꓯ ꓐꓯ ꓪ꓿ ꓬꓳ-ꓢꓷꓳ꓾ ꓠꓬꓲꓸ ꓟꓲ ꓠꓲꓹ ꓢ ꓔꓶ ꓩꓴ ꓡꓰ ꓠꓬ ꓤ ꓠꓱ ꓤ ꓢꓯꓼ ꓟꓬ ꓔꓯ ꓢꓰꓼ ꓠꓹ ꓟ ꓡ ꓪ꓿ ꓖꓳ ꓡꓱ ꓠꓬꓲ ꓠꓴ ꓠꓬ ꓚꓪ ꓬꓲ-ꓙꓲ ꓟꓵꓽ ꓗꓪ ꓛꓰꓹ ꓙꓰ꓾ ꓪꓴꓽ ꓗꓪ ꓛꓰꓹ ꓙꓰ ꓢꓲ ꓠꓲ ꓥ ꓠꓲ ꓠꓴ ꓔꓯ ꓟꓽ ꓐꓯ ꓖꓶ ꓡ ꓔ ꓑꓳꓸ ꓗꓪ ꓔꓬ꓿ ꓩꓴ ꓡꓰ ꓟꓽ ꓫꓵ ꓔ ꓑꓳꓸ ꓠꓬ ꓠꓴ ꓗꓪ ꓟꓽ ꓪꓴꓸ ꓠꓬ ꓩꓴ ꓡꓰ ꓫꓵꓻ ꓗꓷ ꓡꓰ ꓗꓸ ꓠꓯꓸ ꓢꓲ ꓠꓲ ꓠꓴ ꓔꓯ ꓔ ꓑꓳꓸ ꓡꓽ ꓡ ꓝꓲˍ ꓠꓲ ꓐꓯ ꓓꓴ ꓟ ꓕꓱ ꓡꓱ ꓐꓯ ꓖꓶˍ ꓐꓷ꓿ ꓟ-ꓕꓲ 2 ꓕꓱ 15 ꓝꓲꓸ ꓗꓪ ꓖꓳ ꓡꓱ ꓐꓳ ꓔꓺꓳ꓿ ꓖꓳ ꓟ ꓡꓰ ꓐꓰ ꓠꓬꓲꓸ ꓟꓲ ꓣꓳ ꓥ ꓟꓲ ꓟ-ꓕꓲ 10 ꓕꓱ 16 ꓝꓲꓸ ꓗꓪ ꓠꓴ ꓪꓽ ꓠꓬ ꓩꓴ ꓪ ꓡꓰ ꓐꓰ ꓕꓲ ꓮꓸ ꓖꓴ ꓪ ꓡꓰ ꓐꓰ ꓠꓲꓹ ꓟ ꓙꓵ ꓕꓱ ꓐꓯˍ꓿ ꓕꓲ ꓐꓯˍ ꓟ ꓕꓱ ꓟ ꓡ ꓩꓴ ꓠꓽ ꓬꓲ ꓫꓵꓻ ꓒꓯꓹ ꓡꓰ ꓒꓯꓹ ꓟꓽ ꓙꓳˍ ꓟ ꓡꓱꓸ ꓡꓱ ꓐꓯ ꓠꓲ ꓚꓵ ꓚ ꓡꓰ ꓫꓳ ꓙꓳˍ ꓟ ꓡꓰ ꓥꓳ꓿ ꓪꓴꓸ ꓡꓰ ꓥ ꓟꓲ ꓬꓲ ꓔꓯ ꓲ ꓟꓶ ꓟꓽ ꓓ꓿ ꓬꓲ ꓠꓸ ꓑꓳ ꓕꓲ ꓟꓽ ꓢꓲ ꓠꓬ ꓢꓶꓽ ꓕꓲ ꓟꓽ ꓢꓲ ꓕꓶꓸ ꓥꓳ ꓟꓽ ꓜꓯꓼ꓾ ꓚꓬ ꓗꓴꓸ ꓥꓳ ꓟꓽ ꓜꓯꓼ ꓔ ꓟ ꓡꓰ ꓐꓰ ꓠꓴ ꓪꓽ ꓖꓶ ꓠꓴ ꓪꓽ ꓖꓳ ꓓꓱ ꓔꓯ ꓩꓴ ꓪ ꓡꓰ ꓐꓰ ꓕꓲ ꓮꓸ ꓖꓴ ꓪ ꓡꓰ ꓐꓰ ꓠꓲꓹ ꓟ ꓙꓵ ꓕꓱ ꓡꓱ ꓐꓯ ꓪꓽ ꓫꓬ ꓐꓷ꓿ ꓕꓱ ꓡꓱ ꓗꓷ ꓡꓰ ꓟ ꓑꓶꓸ ꓓꓴ ꓠꓬꓲꓽ ꓪ ꓔꓲ 8 ꓕꓱ 1 ꓝꓲꓸ 3 ꓝꓲꓸ ꓗꓪ ꓡꓳꓸ ꓠꓬ ꓕꓯ ꓫꓴ-ꓠ-ꓟꓲ ꓗꓪ ꓟ ꓞꓳ ꓐꓳ ꓟ ꓔꓯ ꓐꓯ ꓖꓶˍ ꓟ ꓠꓬ ꓮ ꓡꓲ ꓐꓯˍ꓾ ꓮ ꓟꓶ ꓫꓵꓽ ꓘꓳꓼ ꓛꓲ ꓟ ꓠꓽ ꓠꓲ ꓬꓲ-ꓢꓷ-ꓡꓰ ꓟꓵꓽ ꓗꓪ ꓠꓽ ꓠꓲ ꓦꓲ ꓟꓶ ꓘꓳ ꓓꓽ ꓟ ꓓꓳ ꓡ ꓪ꓿ ꓖꓳ ꓡꓱ ꓠꓬꓲ ꓠꓴ ꓪꓽ ꓠꓽ ꓩꓲ-ꓡꓲ-ꓫꓲ ꓟꓵꓽ ꓗꓪ ꓟꓽ ꓪꓴꓸ ꓤ ꓠꓬꓲ ꓐꓯ ꓖꓴˍ ꓐꓷ꓿ ꓪꓴꓸ ꓓꓽ ꓫꓴ-ꓠ-ꓟꓲ ꓗꓪ ꓟ ꓞꓳ ꓐꓳ ꓟ ꓕꓱ ꓟ ꓠꓬ ꓬꓲ-ꓡꓲ-ꓫꓸ ꓔꓯ ꓦꓵꓽ ꓙ ꓢꓴ ꓦꓲ ꓗꓳꓹ ꓤ ꓫꓬꓹ ꓖꓶ ꓢꓴ ꓕꓱ ꓟ ꓥ ꓪ꓿ ꓳ ꓣꓳ ꓟ ꓠꓽ ꓠꓲ ꓫꓵꓻ-ꓡꓲ-ꓬ ꓟꓵꓽ ꓗꓪ ꓙꓰ ꓢꓲ ꓢꓲ ꓡꓲ ꓤ ꓠꓬꓲ ꓠꓬꓹ ꓐꓱ ꓫꓬ ꓠꓬꓲ ꓪꓴꓸ ꓗꓪ ꓠꓬꓹ ꓬꓰ ꓐꓷ꓿ ꓳ ꓡꓰ ꓗꓷ ꓕꓯ ꓫꓵꓻ ꓘꓳ ꓡꓳꓹ ꓬꓲ ꓕꓽ ꓢꓲ ꓡꓽ ꓡ ꓥ ꓐꓱ꓿ ꓳ ꓡꓰ ꓠꓬꓲ ꓠꓬꓲꓸ ꓟꓲ ꓪꓴ-ꓢ ꓤ ꓠꓱ ꓐꓴ ꓬꓳ-ꓢꓷ ꓚꓰꓹ ꓡꓰ ꓐꓰ ꓚꓰꓹ ꓠ ꓔꓳꓸ ꓫꓵꓽ ꓟꓲ ꓙꓳ ꓠ ꓠꓹ ꓐꓷ ꓪ꓿ ꓠꓬꓲꓸ ꓟꓲ ꓕꓲ ꓗ ꓕꓲ ꓟꓵꓽ ꓟꓵꓽ ꓗꓪ ꓔꓬ ꓟꓽ ꓙꓵ ꓔꓬ ꓗꓸ ꓟꓽ ꓘꓳ ꓮꓽ ꓘꓶꓸ ꓮꓽ ꓘꓶꓸ ꓔꓬ ꓫꓸ ꓡ ꓔꓯ ꓪꓽ ꓘꓴ ꓢꓲ ꓠꓲ ꓬꓲ ꓒꓲꓼ ꓬꓲ ꓚꓱꓹ ꓤ ꓒꓲꓼ ꓡ ꓔꓯ ꓪꓴꓸ ꓗꓪ ꓙ ꓕꓲ ꓡꓲ ꓡꓱꓼ ꓡꓱꓼ ꓠ ꓔꓳꓸ ꓫꓬꓼ ꓐꓷˍ ꓟ꓿ ꓬꓳ-ꓢꓷ ꓥ ꓟꓲ ꓬꓲ-ꓙꓲ ꓟꓵꓽ ꓗꓪ ꓡꓱꓼ ꓙꓳ꓿ ꓫꓴ-ꓠ-ꓟꓲ ꓗꓪ ꓟ ꓞꓳ ꓐꓳ ꓟ ꓥ ꓟꓲ ꓩꓲ-ꓡꓲ-ꓫꓲ ꓟꓵꓽ ꓗꓪ ꓡꓱꓼ ꓙꓳ꓿ ꓪꓴ-ꓢ ꓠꓲ ꓪꓴꓸ ꓗꓪ ꓡꓱꓼ ꓐꓯꓳ꓿ ꓪꓴꓸ ꓗꓪ ꓫꓵꓽ ꓘꓳꓼ ꓔꓬ ꓕꓽ ꓕꓲ ꓜꓴꓻ ꓟ ꓦꓲ ꓟꓶ ꓫꓴ꓿ ꓪꓴꓸ ꓠꓬꓲ ꓪꓴ-ꓢ ꓠꓬ ꓬꓲ ꓤ ꓬꓲ ꓠꓱ ꓔꓯ 1 ꓘꓳ-ꓡꓲ-ꓕꓴ 10 ꓕꓱ 13 ꓝꓲꓸ ꓗꓪ ꓡꓳꓸ ꓠꓬ ꓕꓯ ꓞꓳ ꓤ ꓜꓲꓽ ꓘꓴꓻ ꓐ ꓡ ꓡꓳ ꓫꓵꓽ ꓕꓯꓽ ꓢꓲ ꓗꓪ ꓠꓴ ꓪꓽ ꓔꓯ ꓟꓽ ꓙ ꓠꓬꓲ ꓝꓲ꓿ ꓠꓴ ꓪꓽ ꓔꓯ ꓫꓸ ꓙꓵ ꓓꓴ ꓬꓲ ꓓꓽ ꓟ ꓡꓳ ꓙꓳ ꓡ ꓕꓯ ꓛꓲ ꓡꓲ ꓙꓰ ꓓꓴ ꓙ ꓖꓴ ꓬꓲ ꓒꓲꓼ ꓠꓴ ꓪꓽ ꓔꓯ ꓒꓴ ꓖꓶ ꓡ ꓥꓳ ꓐꓰ 1 ꓘꓳ-ꓡꓲ-ꓕꓴ 10 ꓕꓱ 13 ꓝꓲꓸ ꓗꓪ ꓐꓳ ꓔꓺꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓽ ꓙꓵꓽ ꓙꓵꓽ ꓢꓲ ꓟꓶ ꓓꓴꓽ ꓡꓰ ꓔꓲ ꓓꓴ ꓓꓴ ꓖꓳ ꓟ ꓥ꓿ ꓕꓲ ꓗꓪ ꓔꓯ ꓗꓸ ꓟꓽ ꓘꓳˍ ꓠꓬ ꓗꓸ ꓘꓳ ꓫꓵꓽ ꓗꓪ ꓙꓳˍ ꓪꓽ ꓘꓴ ꓙꓽ ꓖꓶ ꓪꓽ ꓘꓴ ꓢꓪꓸ ꓠꓬꓲ ꓢꓲ ꓠꓲ ꓪꓴꓸ ꓡꓰ ꓪꓴꓸ ꓡꓰ ꓧꓪꓽ ꓘꓴ ꓓꓱꓽ ꓠꓽ ꓟꓲ ꓠꓯ ꓪꓰ ꓤ ꓥꓳ ꓫꓬ ꓠꓲ ꓮ ꓗꓪ ꓡꓱꓼ ꓠꓸ ꓡꓱꓼ ꓟꓽ ꓠꓸ ꓡꓱꓼ ꓟꓽ ꓠꓸ ꓖꓶ ꓟꓽ ꓓ ꓟꓽ ꓢ ꓔꓬ ꓟꓽ ꓡꓱꓼ ꓛꓳ ꓠꓯ ꓪꓴꓸ ꓡꓰ ꓖꓶ ꓐ ꓡ ꓔ ꓑꓳꓸ ꓪꓴ-ꓢ ꓔꓯ ꓪꓽ ꓘꓴ ꓢꓲ ꓠꓲ ꓪꓴꓸ ꓡꓰ ꓗꓳꓸ ꓑꓳꓸ ꓔ ꓑꓳꓸ ꓚꓳ ꓠ ꓔꓳꓸ ꓫꓵꓽ꓾ ꓗꓳꓸ ꓑꓳꓸ ꓔ ꓑꓳꓸ ꓙꓵꓻ ꓠ ꓔꓳꓸ ꓫꓵꓽ ꓦꓬꓼ ꓠꓬꓲˍ ꓟꓲ ꓙꓳ ꓡ ꓠꓹ ꓐꓷ꓿ ꓬꓰ-ꓢꓴ ꓠꓬ ꓪꓴ-ꓢ ꓤ ꓥ ꓥ ꓟꓲ ꓙꓽ ꓬꓲꓹ ꓙꓵꓽ ꓟꓵꓽ ꓗꓪ ꓙꓰ ꓪ꓿ ꓣꓳ ꓠꓬ ꓐꓯ ꓫꓵꓽ ꓢꓰꓼ ꓣꓱꓽ ꓬꓲꓹ ꓙꓵꓽ ꓟꓵꓽ ꓗꓪ ꓘꓰꓽ ꓛꓲ ꓪꓴꓸ ꓗꓪ ꓠꓽ ꓢ ꓡꓱꓽ ꓗꓪ ꓠꓬꓹ ꓣꓳ ꓠꓲ ꓢꓯꓼ ꓢꓴ ꓟ ꓔꓯ ꓗꓶꓸ ꓝꓲꓸ ꓓꓴꓽ꓾ ꓢꓯꓼ ꓢꓴ ꓟ ꓔꓯ ꓗꓶꓸ ꓝꓲꓸ ꓓꓴꓽ ꓫꓬꓹ ꓗꓷ ꓖꓶ ꓠꓯ ꓖꓳ ꓡꓱ ꓠꓽ ꓟꓽ ꓬꓰ ꓐꓷˍ ꓟ ꓪꓴ-ꓢ ꓠꓲ ꓠꓽ ꓬꓳ-ꓢꓷ ꓔꓯ ꓙꓰˍ ꓙꓳ ꓠꓬꓹ ꓗꓹ ꓠꓬ ꓩꓴ-ꓡꓲ-ꓫꓲ ꓤ ꓬꓲ ꓡꓯꓼ ꓕꓱ ꓡꓱ ꓐꓯ ꓐꓷ꓿ ꓖꓳ ꓠꓬꓲ ꓪꓴ-ꓢ ꓚꓴꓽ ꓬꓲꓹ ꓕꓱ ꓟ ꓥ ꓟꓲ ꓣꓳ ꓮ ꓡꓲ ꓕꓲ ꓣꓳ ꓠꓯꓸꓼ ꓗꓪ ꓥ ꓟꓲ ꓠꓴ ꓜꓶꓻ ꓥꓪ ꓜꓶꓻ ꓗꓪ ꓪꓴ-ꓢ ꓬꓲ ꓚꓴꓽ ꓬꓲꓹ ꓟ ꓮ ꓡꓲ ꓟꓳꓸ ꓙ ꓔ ꓟ ꓠꓴ ꓖꓶ ꓟꓽ ꓢꓷꓸ ꓥꓪ ꓖꓶ ꓟꓽ ꓢꓷꓸ꓿ ꓚꓵ ꓚꓵ ꓐꓯ ꓥꓳ ꓐꓯ ꓠꓬ ꓥꓪ ꓠꓴꓽ ꓠꓽ ꓧꓶꓽ ꓟꓵꓽ ꓧꓶꓽ ꓟꓵꓽ ꓢꓴ ꓢꓲ ꓥ ꓧꓶꓽ ꓟꓵꓽ ꓢꓲ ꓦꓱꓽ ꓔꓳꓸ ꓫꓵꓽ ꓪꓴꓸ ꓗꓪ ꓠꓬꓲ ꓣꓳ ꓮ ꓡꓲ ꓢꓲ ꓔꓲ ꓗꓪ ꓛꓲ ꓡ ꓓꓻ ꓠꓴ ꓓꓵꓽ ꓙ ꓠꓬꓲ ꓪꓴ-ꓢ ꓠꓲ ꓬꓰ ꓓꓴ ꓟ ꓔꓱꓹ ꓔꓱꓹ ꓚꓳ ꓡꓳ ꓤ ꓚꓳ ꓡꓳ ꓚꓳ ꓗꓹ ꓠꓬ ꓞꓲ ꓠꓬꓲꓸ ꓟꓲ ꓠꓴ ꓪꓽ ꓔꓯ ꓟꓲ ꓖꓳ ꓡꓱ ꓥꓳ ꓡꓯ꓿ ꓠꓴ ꓪꓽ ꓥ ꓟꓲ ꓔꓱ ꓗꓪ ꓠꓴ ꓗꓪ ꓟꓳꓽ ꓡ ꓛꓲ ꓕꓽ ꓫꓬ ꓥ꓿ ꓔꓱ ꓗꓪ ꓕꓲ ꓐꓱ ꓠꓽ ꓟꓳꓽ ꓡ ꓖꓶ ꓠꓲ ꓕꓲ ꓐꓱ ꓠꓽ ꓔꓱ ꓗꓪ ꓟꓽ ꓟꓳꓽ ꓡ ꓟ ꓟꓽ ꓟꓶ ꓫꓸ ꓐꓯ ꓖꓪ ꓥꓯꓸ ꓥꓯꓸ ꓐꓯ ꓙꓪ ꓙꓪ ꓙꓰ ꓗ ꓡ ꓪ ꓖꓪ ꓙꓰ ꓡꓳ ꓪ꓿ ꓪꓴꓸ ꓠꓬꓲ ꓪꓴ-ꓢ ꓔꓯ ꓪꓽ ꓘꓴ ꓢꓲ ꓠꓲ ꓮ ꓡꓲ ꓫꓵꓽ ꓗꓪ ꓥ ꓟꓲ ꓪꓴ-ꓢ ꓠꓴ ꓠꓲꓹ ꓡꓶꓽ ꓒꓬꓱꓼ ꓡ ꓝꓲ ꓦꓲ ꓢꓲ ꓒꓽ ꓟꓽ ꓙꓳ ꓢꓴ ꓦꓲ ꓢꓲ ꓟ ꓟꓽ ꓙꓳ ꓢꓴ ꓥ ꓟꓲ ꓪꓴ-ꓢ ꓔꓯ ꓪꓽ ꓘꓴ ꓢꓲ ꓙꓽ ꓖꓶ ꓮ ꓡꓲ ꓪꓴ-ꓢ ꓠꓲ ꓠꓬꓲ ꓣꓳ ꓐꓱ ꓶ ꓥ ꓟꓲ ꓒꓬꓱꓼ ꓡ ꓝꓲˍ ꓥ꓿ ꓪꓴꓸ ꓟ ꓠꓽ ꓠꓲ ꓛꓰꓹ ꓙꓳ ꓚꓱꓹ ꓬꓲ ꓚꓴꓽ ꓬꓲ ꓩꓴˍ ꓡꓰ ꓐꓰ ꓕꓲ ꓚꓱꓹ ꓜꓽ ꓚꓲ ꓛꓬ ꓗꓳ ꓓꓱ ꓔꓯˍ ꓟꓲ ꓜꓽ ꓟꓳ ꓚꓱꓹ ꓥ ꓟꓲ ꓪꓴꓸ ꓡꓰ ꓔꓲ ꓟꓸ ꓦ ꓢꓲꓽ ꓐꓷ꓿ ꓖꓳ ꓡꓱ ꓠꓬꓲ ꓬꓰ-ꓢꓴ ꓦꓵꓻ ꓡ ꓕꓯ ꓚꓳ ꓡꓳ ꓡꓳ ꓗꓪ ꓒꓬꓱꓼ ꓞꓹ ꓟ ꓫꓵꓽ ꓪꓴꓻ ꓠꓬ ꓕꓱ ꓟꓬ ꓫꓵꓽ ꓥ ꓐꓷˍ꓿ ꓕꓱ ꓟꓬ ꓫꓵꓽ ꓟ ꓠꓽ ꓕꓲ ꓫꓵꓽ ꓡꓰ ꓕꓲ ꓫꓵꓽ ꓣꓳ ꓐꓱ ꓶ ꓧꓪꓸ ꓛꓲ ꓓꓴ ꓔꓯ ꓢꓳ ꓓꓴ ꓙꓳ ꓫꓬꓹ ꓐꓷ꓿ ꓖꓳ ꓡꓱ ꓥ ꓟ ꓑꓶꓸ ꓓꓴ ꓝꓮꓲ ꓕꓲ ꓧꓪꓸ ꓡꓽ ꓢꓷꓸ ꓖꓶ ꓐꓯ ꓟꓽ ꓘꓴ ꓫꓬꓹ ꓠꓲ ꓪꓴꓸ ꓗꓪ ꓐꓯ ꓛꓲ ꓔ ꓠꓽ ꓠꓲ ꓬꓰ-ꓢꓴ ꓦꓵꓻ ꓡ ꓚꓳ ꓡꓳ ꓡꓳ ꓗꓪ ꓠꓽ ꓠꓲ 13 ꓫꓵꓽ ꓕꓱ ꓟ ꓓꓯꓽ ꓢ ꓟꓲ ꓟꓬꓽ ꓠꓬꓲ ꓒꓬꓱꓼ ꓓꓴ ꓥꓳ꓿ ꓖꓳ ꓡꓱ ꓥ ꓟꓲ ꓕꓱ ꓟꓬ ꓛꓲ ꓠꓬꓲꓸ ꓟꓲ ꓬꓰ-ꓢꓴ ꓦꓵꓻ ꓑꓮꓲ ꓦꓬꓼ ꓠꓬꓲ ꓠꓯꓸꓼ ꓗꓪ ꓮ ꓠꓽ ꓬꓰ-ꓢꓴ ꓦꓵꓻ ꓡ ꓕꓽ ꓚꓳ ꓡꓳ ꓡꓳ ꓟ ꓠꓽ ꓕꓲ ꓠꓬ ꓫꓵꓽ ꓔꓳꓹ ꓜꓳꓽˍ ꓚꓬꓼ ꓐꓷ꓿ ꓳꓸ ꓟ ꓡꓰ ꓐꓰ ꓣꓳ ꓘꓴ ꓜꓲ ꓞꓳ ꓔꓯ ꓥ ꓟꓲ ꓪꓴꓸ ꓡꓰ ꓔꓲ ꓔꓳꓹ ꓜꓳꓽˍ ꓚꓬꓼ ꓐꓷ ꓐꓯˍ ꓟ ꓚꓵ ꓔ ꓢꓲ ꓠꓲ ꓑꓮꓲ ꓗꓪ ꓟ ꓮꓽ ꓔꓳꓹ ꓖꓳꓽ ꓟꓽ ꓗꓷ ꓡꓰ ꓠꓹ ꓟ ꓣꓳ ꓧꓪꓸ ꓛꓲ ꓓꓴ ꓬꓰ ꓡꓯ꓿ ꓟꓸ ꓟꓲ ꓐꓰ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓴ꓿ ꓮꓽ ꓠꓱ ꓢꓲ ꓒꓽ ꓬꓰ-ꓢꓴ ꓥꓪ ꓠꓴꓽ ꓐꓱ ꓶ ꓟꓲ ꓠꓯ ꓗꓪ ꓡ ꓞꓳ ꓗꓳ ꓓꓱ ꓖꓪꓽ ꓡ ꓢꓲ ꓦꓵꓻ ꓡ ꓟ ꓦꓬꓼ ꓠꓬꓲ ꓗꓪ ꓚꓳ ꓡꓳ ꓡꓳ ꓒꓬꓱꓼ ꓞꓹ ꓟ ꓫꓵꓽ ꓪꓴꓻ ꓔꓯ ꓟꓳꓸ ꓥꓪ ꓠꓴꓽ ꓡꓳꓸ ꓠꓬꓹ ꓕꓯ ꓥꓪ ꓠꓴꓽ ꓐꓱ ꓶ ꓢꓳ ꓣꓴ ꓓꓴ ꓔꓯ ꓢꓳ ꓓꓴ ꓔꓯ ꓐꓬꓱꓽˍ ꓟꓲ ꓮꓽ ꓟꓬꓹ ꓙꓳˍ ꓐꓷ꓿ ꓖꓳ ꓡꓱ ꓠꓬꓲ ꓐꓹ ꓐꓳ ꓟꓴꓽ ꓗꓪ ꓟꓲ ꓠꓯ ꓚꓰꓼ ꓞꓳ ꓚꓰꓼ ꓪꓽ ꓚꓰꓼ ꓫꓵꓻ ꓟꓽ ꓘꓴ ꓟꓴꓽ ꓟꓽ ꓘꓴ ꓦꓵꓻ ꓡ ꓦꓬꓼ ꓠꓬꓲ ꓟꓽ ꓙꓳ ꓟ ꓥꓪ ꓠꓴꓽ ꓐꓱ ꓶ ꓟ-ꓡꓲ ꓗꓳ ꓓꓱ ꓗꓪ ꓫꓵꓻ ꓠꓯ ꓢꓲꓽ ꓙꓳˍ ꓟ ꓒꓬꓱꓼ ꓡ ꓢꓲ ꓡꓯꓼ ꓐꓳ ꓔꓶꓸ ꓓꓴ ꓗꓪ ꓫꓸ ꓙꓵ ꓜꓲꓽ ꓡ ꓢꓲ ꓥꓪ ꓠꓴꓽ ꓔꓯ ꓪꓴ-ꓢ ꓤ ꓠꓱ ꓒꓬꓱꓼ ꓡ ꓝꓲˍ ꓠꓬꓲ ꓠꓴ ꓔꓯ ꓫꓸ ꓟꓴ꓿ ꓠꓴ ꓦꓵꓻ ꓡ ꓟ ꓦꓬꓼ ꓠꓬꓲ ꓚꓲ ꓟꓶ ꓓꓴ ꓠꓯꓸꓼ ꓗꓪ ꓥꓪ ꓠꓴꓽ ꓠꓴ ꓔꓯ ꓫꓱꓸ ꓖꓶ ꓢꓴ ꓕꓲ ꓜꓴꓻ ꓡꓰ ꓕꓲ ꓜꓴ ꓕꓲ ꓣꓳ ꓡꓰ ꓕꓲ ꓣꓳ ꓥ ꓟꓲ ꓦ ꓐꓲ ꓔꓱꓹˍ ꓟ ꓡꓰ ꓠꓴ ꓔꓯ ꓫꓸ ꓟꓴ ꓠꓲꓹ ꓑꓶꓸ ꓓꓴ ꓠꓴ ꓔꓯ ꓟꓬꓱ ꓓꓳꓽ ꓖꓶ ꓫꓱꓸ ꓖꓶ ꓐ ꓡ ꓠꓹ ꓟ ꓟꓲ ꓬꓲꓻ ꓙ ꓡꓯ꓿ ꓟꓸ ꓟꓬꓽ ꓟꓲ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓹ ꓡ ꓝꓲ꓿